ꓟ-ꓕꓲ-ꓕꓳ 7 ꓕꓱ 13 ꓝꓲꓸ 14 ꓝꓲꓸ꓾ ꓟ-ꓕꓲ 7 ꓕꓱ 13 ꓐꓰ 14꓿ ꓠꓴ ꓪꓽ ꓠꓬ ꓣꓳˍ ꓟ ꓗꓹ ꓘꓶꓽ ꓗꓪ ꓓꓵꓽ ꓙꓰ꓾ ꓟꓶꓽ ꓬꓰ ꓖꓴ ꓗꓪ ꓙꓰˍ ꓟ ꓗ ꓘꓶꓽ ꓖꓳ ꓕꓲ ꓒꓰꓼ ꓠꓽ ꓦꓲꓸˍ ꓡꓳ꓿ ꓙ ꓖꓴˍ ꓟꓲ ꓪꓴꓽˍ ꓡꓳ꓿ ꓓꓵꓽ ꓙꓰ ꓢꓴˍ ꓟꓲ ꓟꓬꓽˍ ꓡꓳ꓿ ꓢꓯꓼ ꓟꓬ ꓟꓶ ꓖꓴ ꓗꓪ ꓓꓵꓽ ꓙꓰˍ ꓟ ꓗꓹ ꓘꓶꓽ ꓖꓳ ꓕꓲ ꓒꓰꓼ ꓠꓽ ꓣꓳˍ ꓟꓲ ꓣꓳ꓾ ꓙ ꓖꓴˍ ꓟꓲ ꓫꓸ ꓠꓬꓲ꓾ ꓧꓪ ꓟꓶ ꓢꓴ ꓮꓽ ꓟꓬꓹ ꓟꓽ ꓙꓳ꓿ ꓔꓬ ꓖꓴ ꓟꓵꓽ ꓠꓬꓲꓽ ꓟꓵꓽ꓾ ꓟꓸ ꓟꓲ ꓪꓴꓸ ꓓꓵ ꓠꓬ ꓟꓵꓽ ꓠꓬꓲꓽ ꓟꓵꓽ ꓔꓯ ꓣꓳ ꓠꓬꓲꓸ ꓟꓲ ꓟꓶ ꓘꓶꓽ ꓗꓪ ꓠꓬ ꓟꓵꓽ ꓠꓬꓲꓽ ꓟꓵꓽ ꓔꓬ ꓖꓴ ꓠꓬꓲꓽ ꓖ ꓙꓳˍ ꓟ ꓗꓪ ꓐꓰ ꓙꓻ ꓡꓯꓽ ꓘꓳ ꓙꓰˍ ꓥꓳ꓿ ꓬꓲ ꓪꓴꓸ ꓕꓲ ꓖ ꓗꓪ ꓡꓳꓸ ꓠꓬꓹ ꓕꓯ ꓠꓬ ꓠ ꓐꓽ ꓕꓲ ꓟ ꓠꓬ ꓪꓴꓽˍ ꓟ ꓙ ꓖꓴ ꓥ ꓠꓬ ꓪꓴꓽˍ ꓟ ꓟꓵꓽ ꓙ ꓖꓴ ꓟꓵꓽ ꓖꓶ ꓠꓬꓲꓽ ꓟꓵꓽ ꓙꓳˍ ꓥ꓾ ꓙ ꓖꓴ ꓖꓶ ꓠꓬꓲꓽ ꓚꓱꓹ ꓙꓳˍ ꓖꓴ ꓡꓰ ꓠꓬꓲ ꓪꓴꓽˍ ꓟ ꓙ ꓖꓴ ꓗꓪ ꓫꓱꓽ ꓙꓰˍ ꓕꓯ ꓮ ꓡꓲ ꓔ ꓢꓴ ꓖꓳ ꓗꓪ ꓛꓲ ꓬꓰˍ ꓟ ꓐꓰ ꓮ ꓡꓲ ꓫꓱꓽ ꓕꓽ ꓢꓲ ꓖꓳ ꓗꓪ ꓛꓲ ꓬꓰˍ ꓟ ꓔꓯ ꓟꓳꓸ ꓡꓳꓸ ꓠꓬꓹ ꓕꓯ ꓪꓴꓽˍ ꓟ ꓙ ꓖꓴ ꓕꓱ ꓟ ꓠꓽ ꓠꓲ ꓔꓬ ꓫꓸ ꓙꓳ ꓫꓸ ꓟ ꓟꓵꓽ ꓥ꓾ ꓫꓸ ꓙꓵ ꓟꓶꓽ ꓙꓲˍ ꓟ ꓟꓵꓽ ꓥ ꓐꓰ ꓕꓱ ꓡꓱ ꓐꓯ ꓠꓲꓹ ꓫꓵˍ ꓓꓴ ꓟ ꓢꓲꓽ ꓫꓬ ꓕꓳ ꓶ ꓗꓪ ꓕꓱ ꓡꓱ ꓙꓳˍ ꓓꓴ ꓟ ꓥꓳ꓿ ꓮ ꓡꓲꓳ ꓐꓯ ꓠꓬꓲ ꓟꓳꓸ ꓖꓶ ꓓꓴ ꓕꓳ ꓶ 20 ꓕꓱ 10 ꓝꓲꓸ ꓗꓪ ꓡꓳꓸ ꓠꓬꓹ ꓕꓯ ꓟꓳꓼ ꓡꓳ ꓢ ꓘꓪ ꓮ ꓕꓯˍ ꓟꓲ ꓫꓸ ꓙꓵˍ ꓡꓳ꓿ ꓮ ꓕꓯ ꓡꓰ ꓟꓽ ꓠꓽ ꓠ ꓫꓸ ꓙꓵˍ ꓟ ꓟꓳꓸ ꓖꓶ ꓓꓴ ꓕꓳ ꓶ 20 ꓕꓱ 10 ꓝꓲꓸ ꓗꓪ ꓬꓲ ꓖꓳ ꓡꓱ ꓐꓳ ꓔ ꓡꓳ꓿ ꓞꓳ ꓤ ꓔꓯ ꓟꓸ ꓒꓬꓽ ꓢꓴ ꓢ-ꓓꓯ ꓔꓯ ꓠꓬ ꓓꓴꓽ ꓪ ꓐꓰ ꓟꓽ ꓔꓱꓹ ꓟꓷꓽ ꓠꓷꓹ ꓝꓸ ꓢꓴ ꓔꓬ ꓖꓴ ꓡꓳ ꓐ ꓮꓸ ꓔꓳꓸ ꓬꓰ ꓡꓳ ꓐꓱ ꓗꓪ ꓡꓳ ꓧꓳꓽ ꓗꓷˍ ꓡꓳ꓿ ꓬꓲ ꓪꓽ ꓠꓬ ꓟꓳꓼ ꓡꓳ ꓢ ꓘꓪ ꓮ ꓕꓯˍ ꓟꓲ ꓖꓳ ꓗꓪ ꓫꓸ ꓙꓵ ꓟꓶꓼ ꓙꓵˍ ꓥꓳ꓿ ꓪꓴꓽˍ ꓟ ꓙ ꓖꓴ ꓥ ꓠꓬ ꓛꓬꓼ ꓟꓵꓽ ꓗꓪ ꓙꓰˍ ꓟ ꓟꓵꓽ ꓕꓱ ꓟ ꓠꓯꓸꓼ ꓗꓪ ꓠꓬ ꓟꓳꓼ ꓡꓳ ꓢ ꓘꓪ ꓚꓽ ꓚꓽ ꓐꓯ ꓕꓽ ꓛꓬꓼ ꓟꓵꓽ ꓗꓪ ꓠꓽ ꓟꓲꓽ ꓟꓲ ꓟꓲꓽ ꓟꓲ ꓙꓳˍ ꓥ ꓟꓽ ꓢꓲ ꓢ ꓘꓪ ꓙꓳˍ ꓥ ꓟꓽ ꓢꓲ ꓪꓴꓸ ꓡꓰ ꓗꓷ ꓢꓲꓽ ꓫꓬ ꓕꓳ ꓶ ꓗꓪ ꓐꓯ ꓐꓯ ꓔꓲ ꓗꓪ ꓠꓽ ꓠꓲ ꓟꓳꓼ ꓡꓳ ꓢ ꓘꓪ ꓫꓸ ꓙꓵˍ ꓥꓳ ꓐꓯ꓿ ꓪꓴꓸ ꓕꓯ ꓮ ꓕꓯꓽ ꓮ ꓕꓯꓽˍ ꓟꓲ ꓫꓸ ꓙꓵˍ ꓟ ꓟꓵꓽ ꓕꓱ ꓟ ꓥ ꓪ꓿ ꓕꓱ ꓟ ꓠꓬ ꓪꓴꓽˍ ꓟ ꓙ ꓖꓴ ꓗꓪ ꓬꓲ ꓡꓳꓹ ꓬꓰ ꓕꓯ ꓠꓬ ꓕꓱ ꓡꓱ ꓫꓸ ꓙꓵ ꓖꓶˍ ꓟ ꓬꓲ ꓟꓸ ꓟꓲꓽ ꓠꓬ ꓕꓱ ꓗꓪ ꓙꓳˍ ꓥ ꓐꓯ ꓠꓴ ꓟ ꓔꓯ ꓢꓲ ꓕꓱ ꓡꓱ ꓐꓯ ꓠꓲꓹ ꓫꓸ ꓥ꓿ ꓕꓱ ꓗꓪ ꓛꓲ ꓬꓰˍ ꓟ ꓡ ꓞꓳ ꓠꓬ ꓮꓸ ꓫꓵ ꓥ ꓐꓯ ꓕꓯ ꓠꓬ ꓢꓯꓼ ꓟꓬ ꓕꓳ ꓶ ꓗꓪ ꓟꓲ ꓟꓽ ꓐꓳ ꓔ ꓢꓴ ꓠꓬ ꓖꓳ ꓗꓪ ꓮꓽ ꓙꓵ ꓡꓱꓸꓼ ꓖꓳ ꓗꓪ ꓙꓰ ꓠ ꓗꓹ ꓥ ꓙꓳ꓿ ꓟꓳꓸ ꓖꓶ ꓓꓴ ꓕꓳ ꓶ 20 ꓕꓱ 14 ꓝꓲꓸ ꓠꓯꓸꓼ ꓗꓪ ꓢꓯꓼ ꓟꓬ ꓕꓳ ꓶ ꓗꓪ ꓟꓲ ꓟꓽ ꓐꓳ ꓔ ꓢꓴ ꓫꓵꓻ ꓢꓲ ꓢꓯꓸ ꓡ ꓢꓴ ꓔꓯ ꓒꓴ ꓛꓬ ꓟ ꓙꓵꓽ ꓠꓬꓲꓸ ꓕꓲ ꓗꓪ ꓐꓯ ꓟꓴ ꓘꓶꓽ ꓢꓲ ꓠꓲ ꓖꓳ ꓗꓪ ꓫꓵꓻ ꓢꓴ ꓞꓳ ꓦ ꓮꓽ ꓙꓵ ꓔꓯ ꓠꓬ ꓕꓲ ꓞꓲꓼ ꓕꓲ ꓑ ꓟꓴ ꓡꓳ ꓢ ꓗꓪ ꓫꓸ ꓙꓵˍ ꓟ ꓗꓪ ꓛꓲ ꓬꓰˍ ꓥ ꓐꓯ ꓠꓴ ꓟ ꓣꓳ ꓔꓯ ꓢꓲꓽ ꓫꓬ ꓔꓳ ꓗꓪ ꓟꓳꓸ ꓖꓶ ꓓꓴ ꓕꓳ ꓶ 20 ꓕꓱ 14 ꓝꓲꓸ ꓗꓪ ꓐꓳ ꓖꓶ ꓡ ꓪ꓿ ꓡꓴꓽ ꓘꓹ ꓕꓳ ꓶ 10 ꓕꓱ 20 ꓝꓲꓸ ꓗꓪ ꓡꓳꓸ ꓠꓬ ꓕꓯ ꓬꓰ-ꓢꓴ ꓡꓰ ꓛꓳꓽ ꓒꓯꓹ 70 ꓣꓳ ꓔꓯ ꓶꓼ ꓓꓳ ꓫꓱꓹ ꓓꓳ ꓚ ꓬꓲ ꓝꓲˍ ꓪ꓿ ꓟꓴꓽ ꓗꓪ ꓗꓴꓷꓼ ꓠꓶꓽ ꓡꓺꓳ ꓓꓵꓽ ꓙ ꓒꓳꓹ ꓬꓲꓼ ꓡꓯꓼ ꓐꓰ ꓚ ꓬꓲ ꓝꓲˍ ꓕꓽ ꓬꓰ-ꓢꓴ ꓛꓳꓽ ꓒꓯꓹ 70 ꓣꓳ ꓟ ꓡꓽ ꓡ ꓕꓽ ꓮꓸ ꓓꓲꓽ ꓗꓹ ꓛꓲ ꓥ꓿ ꓮꓸ ꓫꓵ ꓔꓯ ꓗꓹ ꓛꓲ ꓥ ꓐꓯ ꓕꓽ ꓠꓽ ꓠꓲ ꓬꓲ ꓪꓽ ꓟꓲꓽ ꓙꓬ ꓢꓲ ꓗꓪ ꓠꓬ ꓠꓲꓽ ꓠꓬ ꓗꓴ ꓜꓽ ꓞꓰꓻ ꓪ ꓡꓰ ꓐꓰ ꓠꓲ ꓐꓶꓽ ꓜꓽ ꓐꓶꓽ ꓞꓰꓻ ꓡ ꓟ ꓑꓶꓸ ꓓꓴ ꓮꓸ ꓓꓲꓽ ꓗꓹ ꓛꓲ ꓡꓰ ꓪ꓿ ꓮꓽ ꓠꓽ ꓬꓰ-ꓢꓴ ꓠꓴ ꓟꓲ ꓗꓪ ꓐꓰ ꓥꓪ ꓠꓴꓽ ꓟꓸ ꓟꓲ ꓚ ꓗꓷ ꓕꓽ ꓠꓽ ꓮꓸ ꓓꓲꓽ ꓗꓹ ꓛꓲ ꓟ ꓠꓲꓽ ꓠꓽ ꓖꓶ ꓔꓶꓹ ꓔꓶꓹ ꓠꓲꓹ ꓛꓲ ꓒꓯꓹ ꓡꓰ ꓘꓱꓹ ꓖꓴ ꓗꓪ ꓛꓲ ꓕꓽ ꓘꓶꓸ ꓔꓲ ꓔꓳ ꓫꓬꓹ ꓐꓴ ꓓꓵꓽ ꓙ ꓟꓶ ꓓꓴ ꓗꓹ ꓛꓲ ꓠꓲꓹ ꓟ ꓓꓳ ꓟ ꓐꓯ ꓢꓲ ꓦꓬꓼ ꓤ ꓦꓬꓼ ꓡ ꓚꓰꓼ ꓙꓳ꓿ ꓖꓳ ꓕꓯ ꓬꓰ-ꓢꓴ ꓡꓰ ꓐꓯ ꓖꓶˍ ꓟ ꓠꓬ ꓮꓸ ꓫꓵ ꓥꓪ ꓠꓲꓽ ꓠꓴ ꓪꓽ ꓔꓯ ꓠ ꓠꓹ ꓟ ꓑꓶꓸ ꓓꓴ ꓠꓴ ꓪꓽ ꓗꓹ ꓛꓲˍ ꓡ꓿ ꓳꓸ ꓟ ꓠꓬ ꓔꓳꓹ ꓡꓰ ꓥ ꓢꓲ ꓥ꓿ ꓠꓴ ꓪꓽ ꓟꓲ ꓠꓬ ꓪꓴ-ꓢ ꓢꓯꓼ ꓟꓬ ꓕꓳ ꓶ ꓗꓪ ꓟꓲ ꓐꓳ ꓔ ꓟ ꓪꓴꓸ ꓠꓬꓲ ꓗꓹ ꓛꓲ ꓙꓲꓽ ꓙꓳˍ ꓡꓳ꓿ ꓥꓳ ꓡꓰ ꓥ꓿ ꓮ ꓟꓶ ꓮꓸ ꓫꓵ ꓮ ꓡꓲ ꓕꓲ ꓗꓴꓷꓼ ꓗꓪ ꓔꓬ ꓢꓴ ꓥ ꓟꓲ ꓗꓴꓷꓼ ꓗꓪ ꓟ ꓣꓳ ꓦꓲ ꓗꓪ ꓥ ꓠꓬ ꓗꓴꓷꓼ ꓫꓴ ꓗꓪ ꓟ ꓢꓲꓽ ꓒ ꓢꓲꓽ ꓟ ꓣꓳ ꓦꓲ ꓗꓪ ꓠꓴ ꓟꓲ ꓟ ꓖꓳ ꓗꓪ ꓓꓵꓽˍ ꓕꓯ ꓠꓬ ꓖꓳ ꓕꓲ ꓗꓴꓷꓼ ꓗꓪ ꓟ ꓡ ꓞꓳ ꓥꓳ꓿ ꓮꓽ ꓟ ꓡꓰ ꓢꓷ ꓥ꓿ ꓠꓴ ꓟꓲ ꓟ ꓣꓳ ꓦꓲ ꓗꓪ ꓥ ꓠꓬꓲ ꓢꓲ ꓟꓽ ꓙꓳˍ ꓕꓽ ꓠꓽ ꓬꓲ ꓗꓴ ꓕꓱ ꓟ ꓐꓶꓽ ꓒ ꓡ ꓞꓳ ꓕꓱ ꓟ ꓠꓬ ꓣꓳ ꓟꓵꓽ ꓞꓳ ꓤ ꓟꓽ ꓥ꓾ ꓐꓶꓽ ꓟꓵꓽ ꓡ ꓞꓳ ꓐꓰ ꓣꓳ ꓔꓯ ꓕꓱ ꓡꓱ ꓢꓪꓸ ꓡꓳ꓿ ꓬꓰ-ꓢꓴ ꓡꓰ ꓐꓯˍ ꓟ ꓥ ꓟꓲ ꓠꓴ ꓪꓽ ꓟꓬꓱ ꓕꓱ ꓟ ꓠꓬ ꓪꓴ-ꓢ ꓢꓯꓼ ꓟꓬ ꓕꓳ ꓶ ꓗꓪ ꓐꓳ ꓔ ꓟ ꓑꓶꓸ ꓓꓴ ꓗꓹ ꓛꓲ ꓕꓱ ꓟ ꓠꓬ ꓮꓽ ꓘꓶꓸ ꓒꓵꓽˍ ꓟ ꓮꓽ ꓘꓶꓸ ꓪꓴꓽ ꓓꓰˍ ꓟ ꓥ꓿ ꓮ ꓡꓲꓳ ꓐꓯ ꓠꓬ ꓢꓯꓼ ꓟꓬ ꓕꓳ ꓶ ꓗꓪ ꓟꓲ ꓐꓳ ꓔ ꓢꓴ ꓐꓴ ꓠꓬ ꓛꓬꓼ ꓟꓵˍ ꓔꓳꓸ ꓗꓪ ꓟꓽ ꓙꓰ꓾ ꓟꓳꓼ ꓡꓳ ꓢ ꓗꓪ ꓫꓸ ꓙꓵˍ ꓟ ꓗꓪ ꓟꓽ ꓙꓰ ꓐꓯˍ ꓟ ꓬꓲ ꓟꓸ ꓟꓲꓽ ꓥ ꓡꓳ꓿ ꓖꓳ ꓗꓪ ꓟꓽ ꓐꓳ ꓔ ꓢꓴ ꓮꓽ ꓙꓵ ꓠꓬ ꓛꓬꓼ ꓟꓵꓽ ꓗꓪ ꓫꓸ ꓙꓵ ꓪ ꓥꓳ ꓐꓯˍ ꓟ ꓔꓯ ꓟꓳꓸ ꓬꓰ-ꓢꓴ ꓡꓰ ꓣꓳ ꓔꓯ ꓐꓯ ꓖꓶ ꓡ ꓥ꓿ ꓕꓯ ꓟ ꓡꓰ ꓟ ꓞꓲ ꓖꓳ ꓗꓪ ꓛꓬꓼ ꓟꓵꓽ ꓗꓪ ꓙꓰ ꓒꓲꓸ ꓢꓴ ꓠꓬ ꓬꓰ-ꓢꓴ ꓔꓯ ꓟꓽ ꓪꓽ ꓢꓴ꓾ ꓬꓰ-ꓢꓴ ꓔꓯ ꓛꓳꓽ ꓒꓯꓹ ꓟꓽ ꓪꓽ ꓡꓯꓽ ꓘꓳ ꓦ ꓢꓴ꓾ ꓛꓳꓽ ꓒꓯꓹ ꓐꓯˍ ꓟ ꓠꓬ ꓮ ꓡꓲ ꓥ ꓟꓲ ꓣꓳꓽ ꓮ ꓟꓶ ꓔꓯ ꓥꓳꓽ ꓕꓲ ꓟ ꓐꓯ ꓥꓳ ꓐꓯ ꓠꓬ ꓡꓳꓽ ꓟꓲꓽ ꓟꓵꓽ ꓗꓪ ꓬꓰ ꓖꓳ ꓗꓪ ꓙꓰ ꓓꓴ ꓬꓰ ꓪ ꓐꓯ ꓕꓯ ꓠꓬ ꓙꓱ ꓠꓽ ꓔꓶꓸ ꓛꓲ ꓕꓽ ꓛꓳꓽ ꓒꓯꓹ ꓠꓴ ꓠꓲ ꓣꓳ ꓡꓯ ꓐꓯ ꓓꓴ ꓟ ꓕꓱ ꓡꓰ ꓟꓽ ꓪꓽ ꓡꓯꓽ ꓘꓳ ꓦ ꓥꓳ ꓐꓯ ꓠꓬ ꓖꓪ ꓖꓰ ꓥꓳ ꓐꓯ ꓠꓬ ꓮ ꓡꓲ ꓗꓪ ꓡꓱꓼ ꓡꓱꓼ ꓟꓽ ꓥ꓾ ꓬꓲ ꓥꓳꓽ ꓟꓽ ꓢꓷꓸ ꓔ ꓥꓳ ꓐꓯ ꓧꓪ ꓠꓲ ꓮꓽ ꓘꓶꓹ ꓫꓸ ꓙꓵ ꓫꓵꓽ ꓥ ꓢꓲꓽ ꓥ꓿ ꓖꓳ ꓡꓱ ꓥ ꓟꓲ ꓛꓳꓽ ꓒꓯꓹ ꓗꓪ ꓙꓳˍ ꓢꓲ ꓚꓪ ꓕꓲ ꓣꓳ ꓠꓬꓹ ꓕꓽ ꓠꓽ ꓠꓲ ꓛꓳꓽ ꓒꓯꓹ ꓪ ꓥꓳ ꓠꓬ ꓙꓲꓽ ꓟ ꓔꓯ ꓗꓪ ꓛꓲ ꓡꓺꓳ ꓐꓯ ꓕꓽ ꓠꓽ ꓞꓹ ꓬꓲ ꓟꓳꓻ ꓓꓳ ꓡ ꓢꓲ ꓗꓪ ꓗꓪ ꓣꓳ ꓡ ꓕꓽ ꓮ ꓠꓬ ꓗꓹ ꓛꓲ ꓮ ꓠꓬ ꓙꓲꓽ ꓖꓴ ꓙꓳ꓿ ꓬꓰ-ꓢꓴ ꓙꓲ-ꓢꓴ ꓔꓯ ꓛꓳꓽ ꓒꓯꓹ ꓟꓽ ꓬꓰ ꓦ ꓢꓴ꓾ ꓬꓰ-ꓢꓴ ꓔꓯ ꓟꓽ ꓪꓽ ꓡꓯꓽ ꓘꓳ ꓦ ꓢꓴ ꓠꓽ ꓠꓲ ꓟꓴꓽ ꓗꓪ ꓦꓲ ꓗꓪ ꓔꓬ ꓖꓴ ꓟꓽ ꓙꓳ ꓙꓳ꓿ ꓬꓰ-ꓢꓴ ꓔꓯ ꓛꓳꓽ ꓒꓯꓹ ꓟꓽ ꓬꓰ꓾ ꓬꓰ-ꓢꓴ ꓔꓯ ꓟꓽ ꓪꓽ ꓦ ꓢꓴ ꓠꓬ ꓖꓳ ꓗꓪ ꓟꓴꓽ ꓗꓪ ꓦꓲ ꓗꓪ ꓛꓲ ꓟꓽ ꓓ꓿ ꓬꓰ-ꓢꓴ ꓔꓯ ꓟꓽ ꓪꓽ ꓢꓴ ꓥ ꓔ ꓑꓳꓸ ꓠꓬ ꓛꓬꓼ ꓟꓵˍ ꓔꓳꓸ ꓗꓪ ꓫꓸ ꓙꓵˍ ꓟ ꓓꓰꓽ ꓥ ꓪ꓿ ꓬꓳ-ꓦ ꓕꓳ ꓶ 3 ꓕꓱ 36 ꓝꓲꓸ ꓠꓯꓸꓼ ꓗꓪ ꓡꓳꓸ ꓠꓬꓹ ꓕꓯ ꓪꓴ-ꓢ ꓬꓰˍ ꓐꓰ ꓙꓳ ꓢꓴ ꓠꓬ ꓢꓯꓼ ꓟꓬ ꓙꓳˍ ꓡꓳ꓿ ꓢꓯꓼ ꓟꓬ ꓙꓳˍ ꓡꓳ ꓐꓯˍ ꓟ ꓠꓬ ꓟꓴꓽ ꓗꓪ ꓛꓲˍ ꓥꓳ ꓐꓯˍ ꓟ ꓬꓲ ꓟꓸ ꓟꓲ ꓥꓳ꓿ ꓪꓴ-ꓢ ꓬꓰˍ ꓐꓰ ꓟꓽ ꓙꓳ ꓢꓴ ꓔꓯ ꓠꓽ ꓪꓴ-ꓢ ꓦꓶꓻ ꓠꓲꓹ ꓬꓲ ꓕꓯꓽ ꓢꓲ ꓗꓪ ꓚꓰꓹ ꓓ ꓥ ꓙꓳ꓿ ꓖꓳ ꓡꓱ ꓠꓬꓲ ꓬꓰ-ꓢꓴ ꓟꓽ ꓙꓳ ꓢꓴ꓾ ꓬꓰ-ꓢꓴ ꓔꓯ ꓛꓴꓽ ꓙꓳ ꓢꓴ꓾ ꓬꓰ-ꓢꓴ ꓐꓰ ꓣꓳ ꓟꓽ ꓪꓽ ꓡꓯꓽ ꓘꓳ ꓦ ꓢꓴ ꓕꓱ ꓟ ꓠꓽ ꓠꓲ ꓛꓬꓼ ꓟꓵꓽ ꓠꓯꓸꓼ ꓗꓪ ꓮ ꓕꓯꓽ ꓟꓲ ꓫꓸ ꓙꓵˍ ꓟ ꓗꓪ ꓪꓴ-ꓢ ꓦꓶꓻ ꓠꓲꓹ ꓗꓪ ꓥ ꓪ꓿ ꓟ-ꓘꓳ 9 ꓕꓱ 48꓾ 49 ꓝꓲꓸ ꓗꓪ ꓡꓳꓸ ꓠꓬꓹ ꓕꓯ ꓛꓬꓼ ꓟꓵꓽ ꓗꓪ ꓠꓬ ꓮꓸ ꓔꓳꓸ ꓦꓴꓻˍ ꓟꓲ ꓟꓽ ꓫꓵ꓾ ꓐꓶꓽ ꓓꓰˍ ꓟꓲ ꓟꓽ ꓫꓵ꓾ ꓮꓸ ꓔꓳꓸ ꓐꓶꓽ ꓓꓰˍ ꓟꓲ ꓟꓽ ꓫꓵ꓾ ꓕꓲ ꓞꓲꓼ ꓕꓲ ꓑ ꓫꓸ ꓙꓵˍ ꓟ ꓥ ꓪ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓛꓬꓼ ꓟꓵꓽ ꓗꓪ ꓠꓬ ꓬꓰ-ꓢꓴ ꓔꓯ ꓟꓽ ꓪꓽ ꓢꓴ ꓕꓯ ꓖꓴ ꓝꓮꓲ ꓠꓬ ꓟꓴꓽ ꓖꓪ ꓕꓳ ꓶ 1 ꓕꓱ 6 ꓝꓲꓸ ꓗꓪ ꓡꓳꓸ ꓠꓬ ꓕꓯ꓾ ꓓ-ꓪꓵ ꓟꓴꓽ ꓖꓪ 1 ꓕꓱ 6 ꓝꓲꓸ ꓗꓪ ꓡꓳꓸ ꓠꓬ ꓕꓯ ꓞꓳ ꓥꓶ ꓐꓴ ꓚꓱꓹ ꓠꓽ ꓟꓶꓽ ꓬꓰˍ ꓥꓳ ꓐꓯ꓿ ꓞꓳ ꓥꓶ ꓐꓯˍ ꓟ ꓠꓬ ꓬꓲ ꓚꓱꓹ ꓟꓽ ꓚ ꓢꓴ ꓞꓳ ꓡꓲꓽ ꓞꓳ ꓒꓲꓼ ꓮꓸ ꓫꓵˍ ꓐꓯ ꓥ ꓟꓲ ꓞꓳ ꓥꓶ ꓐꓯ ꓓꓽ ꓠꓽ ꓠꓲ ꓮ ꓡꓲ ꓟ ꓡꓲ ꓞꓳ ꓥꓶ ꓔꓯ ꓠꓽ ꓗꓹ ꓛꓲ ꓢꓴ ꓠꓽ ꓟꓽ ꓙꓳ꓿ ꓢꓴ ꓔꓯ ꓪꓽ ꓡꓯꓽ ꓘꓳ ꓟꓽ ꓗꓴꓸ꓾ ꓢꓴ ꓔꓯ ꓮꓸ ꓫꓵ ꓥꓶˍ ꓟ ꓓꓰꓽ ꓔ ꓢꓴ ꓪꓴꓸ ꓟꓽ ꓠ ꓢꓴ ꓐꓯ ꓟꓽ ꓓ ꓢꓴ ꓕꓱ ꓡꓱ ꓫꓵꓽ ꓬꓲ ꓔꓬ ꓖꓴ ꓠꓬ ꓫꓸ ꓙꓵˍ ꓟ ꓛꓬꓽ ꓟꓵꓽ ꓗꓪ ꓥ ꓪ꓿ ꓪꓴ-ꓢ ꓦꓶꓻ ꓠꓲꓹ ꓬꓲ ꓕꓯꓽ ꓢꓲ ꓗꓪ ꓚꓰꓹ ꓓ ꓟ ꓟꓵꓽ ꓠꓯꓸꓼ ꓗꓪ ꓞꓳ ꓥꓶ ꓐꓴ ꓚꓱꓹ ꓠꓽ ꓟꓶꓽ ꓬꓰˍ ꓥꓳ ꓐꓰ ꓓ-ꓪꓵ ꓡꓰ ꓐꓯˍ ꓟ ꓡꓰ ꓐꓰ ꓥ ꓡꓳ꓿ ꓖꓳ ꓟ ꓡꓰ ꓟꓽ ꓞꓲ ꓪꓴ-ꓢ ꓟꓲꓽ ꓙꓬ ꓗꓪ ꓘꓶꓽ ꓘꓹ ꓠꓲꓹ ꓘꓹ ꓢꓴ꓾ ꓢꓯꓼ ꓢꓯꓼ ꓗꓹ ꓢꓴ꓾ ꓟꓬꓱ ꓓꓳꓽ ꓧꓪ ꓢꓴ ꓥ ꓠꓽ ꓕꓱ ꓡꓱ ꓓꓻ ꓥ꓾ ꓮꓸ ꓫꓵ ꓮꓸ ꓫꓵ ꓟꓽ ꓥ ꓕꓱ ꓡꓱ ꓚꓲꓸ ꓛꓬ ꓔꓯ ꓓꓳꓹ ꓟꓴ ꓢꓴ ꓕꓱ ꓟ ꓙꓵꓽ ꓠꓬ ꓛꓬꓼ ꓟꓵꓽ ꓗꓪ ꓙꓰ ꓓꓴ ꓥ꓿ ꓮ ꓡꓲꓳ ꓐꓯ ꓠꓬ ꓬꓲ-ꓢ-ꓬ ꓕꓳ ꓶ 14 ꓕꓱ 15 ꓝꓲꓸ ꓗꓪ ꓐꓯ ꓕꓯ ꓪꓴ-ꓢ ꓟꓲꓽ ꓙꓬ ꓗꓪ ꓚꓲꓸ ꓡꓴ ꓐꓶꓽ ꓜꓴꓻ ꓗꓪ ꓟ ꓕꓲ ꓣꓳ ꓠꓬ ꓠꓯꓼ ꓗꓳ ꓟ ꓜꓰꓽˍ ꓟꓲ ꓬꓲ ꓔꓯ ꓐꓯˍ ꓡꓳ꓿ ꓠꓲꓽ ꓪ ꓔꓲꓸ ꓬꓲ ꓪꓴꓸ ꓒꓬꓱꓽ ꓢꓴ ꓣꓳ ꓟ ꓡꓴ-ꓢꓲ-ꓩꓴˍ ꓟꓲ ꓐꓯˍ ꓡꓳ꓿ ꓖꓳ ꓕꓲ ꓣꓳ ꓟ ꓠꓬ ꓥꓪ ꓐꓯˍ ꓟ ꓬꓲ ꓚꓲ ꓛꓬ ꓔꓯ ꓓꓳꓹ ꓟꓴˍ ꓟ ꓑꓶꓸ ꓓꓴ ꓪꓴ-ꓢ ꓟꓲꓽ ꓙꓬ ꓗꓪ ꓘꓶꓽ ꓘꓹ ꓟ ꓥꓪ ꓘꓶꓻ ꓥꓪ ꓠꓬ ꓪꓴ-ꓢ ꓬꓲ ꓗꓴ ꓜꓽ ꓐꓴ ꓕꓯꓽ ꓢꓲ ꓗꓪ ꓥꓪ ꓙꓵꓽ ꓠꓬꓲꓸ ꓕꓲ ꓔꓶꓸˍ ꓥꓳ꓿ ꓖꓳ ꓪꓴꓸ ꓑꓶꓸ ꓗꓪ ꓟ ꓪꓽ ꓚꓲ ꓗꓪ ꓠꓬꓲꓸ ꓠꓸ ꓥꓳ꓿ ꓟꓴ ꓗꓴꓸ ꓕꓯꓽ ꓢꓲ ꓟꓴˍ ꓟ ꓗꓪ ꓥꓪ ꓠꓬ ꓪꓴꓸ ꓗꓪ ꓠꓬꓲꓸ ꓠꓸ ꓬꓲ ꓓꓴ ꓥ ꓪ꓿ ꓥꓪ ꓔꓯ ꓠꓬ ꓟꓳꓻ ꓡꓳꓹ ꓬꓰ ꓢꓴˍ ꓐꓰ ꓔꓱꓹ ꓪꓴꓸ ꓗꓷ ꓡꓰ ꓝꓸ ꓥꓳ ꓐꓯ ꓕꓯ ꓟꓸ ꓟꓲ ꓟꓵꓽ ꓠꓯꓸ ꓓꓰꓺˍ ꓟ ꓗꓪ ꓬꓯꓼ ꓙꓳ ꓙꓳ꓿ ꓖꓳ ꓡꓱ ꓠꓬꓲ ꓘꓶꓽ ꓘꓹ ꓠꓲꓹ ꓘꓹ ꓢꓴ ꓢꓯꓼ ꓢꓴ ꓠꓬꓲꓸ ꓟꓲ ꓮꓸ ꓫꓵ ꓥ ꓟꓲ ꓚꓲ ꓛꓬ ꓓꓻ ꓪ ꓡꓰ ꓐꓰ ꓕꓱ ꓡꓱ ꓓꓵꓽ ꓙꓽ ꓡ ꓕꓯ ꓛꓬꓽ ꓟꓵˍ ꓔꓳꓸ ꓗꓪ ꓙꓰ ꓠꓹ ꓟ ꓬꓲ ꓚꓱꓹ ꓓꓰꓽ ꓥ꓿ ꓒ-ꓡꓲ-ꓢꓲ ꓮꓽ ꓠꓱ ꓗꓪ ꓟ ꓙꓵꓽ ꓗ ꓒ ꓐꓰ ꓒ-ꓡꓲ-ꓢꓲ ꓐꓴ ꓠꓬ ꓮꓽ ꓙꓵ ꓡꓯꓼ ꓢ ꓓꓻ ꓟ ꓢꓪꓸ ꓗꓷ ꓔ ꓢꓲ ꓠꓲ ꓟꓬꓱ ꓓꓳꓽ ꓙꓳ ꓙꓳˍ ꓖꓪꓽ ꓓꓴ ꓐꓴ ꓞꓶꓽ ꓥ ꓟꓲ ꓕꓱ ꓡꓱ ꓖꓪꓽ ꓔꓬ ꓟ ꓑꓶꓸ ꓓꓴ ꓬꓰ-ꓢꓴ ꓡ ꓕꓯ ꓠꓬ ꓮ ꓔꓲꓸ ꓡꓰ ꓪꓽ ꓟꓽ ꓠ꓿ ꓠꓲꓹ ꓟ ꓠꓬꓲꓽ ꓔꓱꓹ ꓣꓱꓽ ꓢꓴ ꓠꓴ ꓪꓽ ꓠꓽ ꓫꓸ ꓙ ꓥꓳ ꓐꓰ ꓟ-ꓕꓲ-ꓕꓳ 23 ꓕꓱ 1 ꓕꓱ 4 ꓗꓪ 7 ꓧꓪꓹ 8 ꓧꓪꓹ ꓐꓯ ꓠ ꓗꓷ ꓓꓴ ꓟ ꓕꓼ ꓠ ꓗꓷ ꓡꓰ ꓓꓴ ꓟ ꓕꓱ ꓟ ꓪꓴꓸ ꓠꓬꓲ ꓥ꓿ ꓕꓱ ꓟ ꓡꓰ ꓟꓽ ꓞꓲ ꓚꓲ ꓛꓬ ꓠꓲꓹ ꓡꓶꓽ ꓛꓳ ꓢꓴ꓾ ꓚꓲ ꓛꓬ ꓠꓲꓹ ꓡꓶꓽ ꓛꓳ ꓢꓴ ꓠꓽ ꓠꓲ ꓮ ꓡꓲ ꓥ ꓟꓲ ꓛꓬꓽ ꓟꓵꓽ ꓗꓪ ꓙꓰ ꓪ꓿ ꓖ-ꓡ-ꓕꓲ-ꓬ ꓕꓳ ꓶ 2 ꓕꓱ 20 ꓝꓲꓸ ꓗꓪ ꓡꓳꓸ ꓠꓬ ꓕꓯ ꓒꓳ-ꓡꓳ ꓡꓰ ꓐꓯˍ ꓡꓳ꓿ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓿ ꓬꓰ-ꓢꓴ ꓥꓪ ꓠꓯꓸꓼ ꓗꓪ ꓢꓯꓸ ꓔꓬ ꓡꓳ꓿ ꓬꓰ-ꓢꓴ ꓢꓯꓸ ꓔꓬ ꓢꓴ ꓠꓬ ꓟꓴꓽ ꓗꓪ ꓦꓲ ꓗꓪ ꓖꓳ ꓡꓱ ꓥ ꓟꓲ ꓚꓲ ꓛꓬ ꓠꓲꓹ ꓡꓶꓽ ꓠꓯꓸꓼ ꓗꓪ ꓢꓯꓸ ꓔꓬ ꓢꓴ ꓠꓬ ꓛꓬꓽ ꓟꓵˍ ꓔꓳ ꓗꓪ ꓫꓸ ꓙꓵˍ ꓟ ꓕꓱ ꓡꓱ ꓗꓹ ꓫꓬꓼ ꓐꓷ ꓐꓰ ꓢꓷ ꓪ ꓓꓻ ꓡꓳ꓿ ꓕꓱ ꓟ ꓡꓰ ꓟꓽ ꓞꓲ ꓕꓼ ꓡꓳꓽ ꓟꓸ ꓡꓳꓽ ꓡꓰˍ ꓟꓲ ꓠꓲꓹ ꓟ ꓡꓶꓸ ꓟꓽ ꓗꓴꓸˍ ꓕꓯ ꓠꓬ ꓫꓬꓹ ꓓꓻ ꓡꓰ ꓓꓴ ꓟꓽ ꓙꓳ ꓙꓳ ꓫꓵꓻ ꓥꓳ ꓐꓰ ꓥꓳꓽ ꓙꓱ 29 ꓕꓱ 1 ꓝꓲꓸ ꓗꓪ ꓐꓳ ꓔ ꓡꓳ꓿ ꓕꓼ ꓡꓳꓽ ꓟꓸ ꓡꓳꓽ ꓡꓰ ꓐꓯˍ ꓟ ꓠꓬ ꓪꓴ-ꓢ ꓶꓼ ꓓꓳ ꓫꓱꓹ ꓓꓳ ꓢꓯꓼ ꓟꓬ ꓝꓸ ꓟ ꓐꓯ ꓘꓶꓽ ꓕꓱ ꓟ ꓠꓴ ꓔꓯ ꓟꓸ ꓖꓶ ꓡ ꓥ ꓟꓲ ꓠꓴ ꓚꓬ ꓡꓰ ꓟꓽ ꓚ꓿ ꓠꓲꓹ ꓟ ꓡꓶꓸ ꓙꓲꓽ ꓙꓳˍ ꓟ ꓑ ꓙꓽ ꓡꓰˍ ꓥ ꓟꓲ ꓠꓲꓹ ꓟˍ ꓟꓲ ꓟꓽ ꓡꓶꓸ ꓧꓪˍ ꓟꓲ ꓟꓽ ꓧꓪꓸ ꓛꓲ ꓮꓽ ꓔꓳ ꓮꓽ ꓠꓱ ꓥꓳꓽ ꓤ ꓚ ꓟꓸ ꓡ ꓟ ꓫꓱ ꓫꓱ ꓐꓰ ꓕꓱ ꓡꓯꓼ ꓓꓵꓽ ꓙꓽ ꓔꓬ ꓥꓳ ꓐꓯ ꓠꓬ ꓛꓬꓽ ꓟꓵꓽ ꓗꓪ ꓪꓴꓽˍ ꓟ ꓙ ꓖꓴ ꓗꓪ ꓫꓱꓽ ꓢꓴ ꓒꓬꓱꓼ ꓡꓺꓳ꓿ ꓖꓳ ꓡꓱ ꓠꓬꓲ ꓛꓬꓽ ꓟꓵꓽ ꓕꓱ ꓟ ꓠꓯꓸꓼ ꓗꓪ ꓠꓬ ꓮ ꓕꓯꓽ ꓥ ꓟꓲ ꓫꓸ ꓙꓵˍ ꓟ ꓟꓵꓽ ꓓꓽ ꓟ ꓕꓱ ꓡꓱ ꓥ ꓟ ꓑꓶꓸ ꓓꓴ ꓕꓱ ꓟ ꓑꓶꓸ ꓓꓴ ꓣꓳꓽ ꓠꓬ ꓪꓴ-ꓢ ꓶꓼ ꓓꓳ ꓫꓱꓹ ꓔꓯ ꓘꓳ ꓣꓴ ꓟꓶ ꓡꓰ ꓗꓸ ꓠꓯꓸ ꓮꓸ ꓫꓵ ꓟꓲꓽ ꓕꓯꓽ ꓢꓲ ꓗꓪ ꓣꓳ ꓚꓲˍ ꓟ ꓚꓬꓹ ꓢꓲ ꓠꓲ ꓪꓴ-ꓢ ꓔꓯ ꓓꓽ ꓪꓴꓸ ꓐꓰ ꓢꓪꓸ ꓔ ꓟ ꓕꓱ ꓟ ꓪꓴꓸ ꓠꓬꓲ ꓥ꓿ ꓮꓳ ꓟ ꓠꓬ ꓬꓲ ꓪꓴꓸ ꓕꓲ ꓘꓶꓽ ꓟ ꓥ ꓪ꓿ ꓠꓬꓲꓽ ꓘꓶꓽ ꓕꓲ ꓘꓶꓽ ꓠꓬ ꓠꓬꓲꓽ ꓟꓵꓽ ꓕꓲ ꓟꓵꓽ ꓠꓬ ꓣꓳˍ ꓟ ꓙ ꓖꓴ ꓗꓪ ꓫꓱꓽˍ ꓟ ꓠꓬ ꓙꓳ ꓢ ꓖꓴ ꓙꓳ ꓢ ꓖꓴ ꓟꓴꓽ ꓗꓪ ꓫꓵꓼ ꓟꓲ ꓠꓯ ꓫꓵꓼ ꓕꓱ ꓡꓱ ꓫꓵꓽ ꓗꓪ ꓔꓬ ꓪ ꓓꓴ ꓥ ꓪ ꓐꓯˍ ꓟ ꓠꓬꓲꓽ ꓘꓶꓽ ꓕꓲ ꓘꓶꓽ ꓗꓪ ꓕꓱ ꓡꓱ ꓥꓳ꓿ ꓠꓴꓽ ꓗꓪ ꓬꓲ ꓫꓵꓽ ꓟꓲ ꓠꓯ ꓬꓲ ꓫꓵꓽ ꓐꓯˍ ꓟ ꓕꓱ ꓟ ꓠꓽ ꓠꓲ ꓟ-ꓕꓲ-ꓕꓳ ꓶ 25 ꓕꓱ 34 ꓝꓲꓸ ꓗꓪ ꓡꓳꓸ ꓠꓬꓹ ꓕꓯ ꓮꓸ ꓛꓲˍ ꓐꓰ ꓮꓸ ꓣꓳ ꓐꓯˍ ꓟ ꓟꓸ ꓟꓲ ꓗꓪ ꓡꓯꓼ ꓙ ꓕꓲ ꓛꓱꓽ ꓗꓪ ꓮꓸ ꓣꓳ ꓕꓲ ꓛꓱꓽ ꓗꓪ ꓐꓱ ꓢꓴ ꓔꓯ ꓕꓱ ꓡꓱ ꓐꓯˍ꓿ ꓠꓴ ꓪꓽ ꓠꓬ ꓞꓳ ꓤ ꓮꓽ ꓘꓶꓹ ꓧꓹ ꓢꓴ꓾ ꓞꓳ ꓙꓲꓻ ꓠꓲꓹ ꓟ ꓙꓲ ꓢꓴ꓾ ꓠꓲꓹ ꓟ ꓠꓴꓽ ꓢꓴ꓾ ꓫꓱꓸ ꓤ ꓠꓲꓹ ꓙꓳ ꓢꓴ꓾ ꓥꓪ ꓦꓰꓼ ꓟꓷꓼˍ ꓕꓯ ꓥꓪ ꓔꓯ ꓖꓶ ꓜꓽ ꓡ꓾ ꓥꓪ ꓢꓲꓹ ꓕꓯ ꓥꓪ ꓔꓯ ꓖꓶ ꓓꓳ ꓡ꓾ ꓥꓪ ꓠꓹ ꓟ ꓗꓪ ꓥꓪ ꓔꓯ ꓬꓰ ꓙ ꓡ꓿ ꓮꓸ ꓔꓲ ꓙꓵꓻ ꓢꓲ ꓥ ꓖꓳ ꓡꓱ ꓠꓬꓲ ꓠꓵꓽ ꓟꓽ ꓔꓶ ꓟꓲ ꓟꓽ ꓔꓶ ꓕꓯˍ ꓡꓰ ꓙꓽ ꓖꓶ ꓔ ꓟ ꓠꓴ ꓢꓲ ꓒꓽ ꓗꓹ ꓛꓲ ꓓꓴ ꓗꓴꓷꓼ ꓗꓪ ꓓꓵ ꓡꓯ ꓐꓯ꓿ ꓮ ꓠꓯ ꓠꓵꓽ ꓟꓽ ꓔꓶ ꓟꓲ ꓟꓽ ꓔꓶ ꓐꓯˍ ꓟ ꓠꓬ ꓮꓸ ꓓꓯꓼ ꓲ ꓪꓽ ꓔꓯ ꓟꓽ ꓚꓰꓼˍ ꓟ ꓮꓸ ꓓꓯꓼ ꓲ ꓪꓽ ꓔꓯ ꓚꓰꓼˍ ꓟ ꓟꓲ ꓠꓯ ꓕꓱ ꓕꓲ ꓢꓶꓽ ꓟ ꓕꓱ ꓕꓲ ꓢꓶꓽ ꓟ ꓟꓽ ꓙꓳ ꓕꓯˍ ꓡꓰ ꓖꓳ ꓕꓯˍ ꓡꓰ ꓙꓽ ꓖꓶ ꓔ ꓟ ꓪꓴ-ꓢ ꓬꓲ ꓗꓴꓷꓼ ꓗꓪ ꓓꓵ ꓡꓯ ꓐꓯ꓿ ꓕꓱ ꓡꓱ ꓫꓵꓽ ꓪꓴ-ꓢ ꓬꓲ ꓗꓴꓷꓼ ꓮ ꓕꓯˍ ꓟꓲ ꓮꓽ ꓠꓱ ꓟꓽ ꓠꓱ ꓐꓯ ꓠ ꓮ ꓕꓯ ꓡꓰ ꓐꓯ ꓓꓴ ꓟꓽ ꓙꓳˍ ꓟ ꓗꓪ ꓖꓳ ꓕꓯ ꓡꓰ ꓙꓳ ꓔꓬ ꓟ ꓗꓴꓷꓼ ꓠꓯꓸꓼ ꓗꓪ ꓣꓳ ꓔꓯ ꓖꓳ ꓗꓪ ꓧꓳꓽ ꓓꓵꓽ ꓙꓽˍ ꓥ꓿ ꓳꓸ ꓟ ꓠꓬ ꓣꓳˍ ꓟ ꓙ ꓖꓴ ꓗꓪ ꓧꓳꓽ ꓙꓰ ꓢꓴ ꓛꓲ ꓢꓴ ꓫꓱꓽ ꓡꓳꓹ ꓬꓰˍ ꓟ ꓣꓳˍ ꓟ ꓙ ꓖꓴ ꓫꓱꓽ ꓡꓳꓹ ꓬꓰˍ ꓕꓯ ꓠꓬ ꓠꓵꓽ ꓟꓽ ꓚꓰꓼ ꓟꓲ ꓟꓽ ꓚꓰꓼ ꓕꓯ ꓡꓰ ꓙꓽ ꓖꓶ ꓔ ꓟ ꓪꓴ-ꓢ ꓬꓲ ꓗꓴꓷꓼ ꓗꓪ ꓔꓬ ꓢ ꓥ ꓐꓰ ꓟ-ꓕꓲ 25 ꓕꓱ 34 ꓝꓲꓸ ꓗꓪ ꓐꓳ ꓔꓺꓳ꓿ ꓪꓽ ꓡꓰ ꓥ ꓟ ꓑꓶꓸ ꓓꓴ ꓬꓲ ꓪꓴꓸ ꓟꓽ ꓙꓳ꓾ ꓬꓲ ꓟꓶꓽ ꓟꓽ ꓙꓳ꓾ ꓮ ꓕꓯ ꓥ ꓟꓲ ꓕꓲ ꓓꓶꓽˍ ꓡꓰ ꓕꓱ ꓡꓱ ꓪꓽ ꓠꓬꓲ ꓠꓬꓲ ꓙꓳˍ ꓟ ꓗꓴꓷꓼ ꓔꓯ ꓐꓯ ꓔꓬ ꓫꓵꓽ ꓥ ꓪ꓿ ꓝꓮꓲ ꓠꓬ ꓣꓳˍ ꓟ ꓙ ꓖꓴ ꓗꓪ ꓫꓱꓽˍ ꓕꓯ ꓬꓲ ꓡꓳꓹ ꓬꓰ ꓖꓴ ꓠꓬ ꓢꓯꓼ ꓐꓽˍ ꓟ ꓟꓽ ꓙꓳˍ꓿ ꓟꓳꓸ ꓖꓶ ꓓꓴ ꓕꓳ ꓶ 21 ꓕꓱ 4 ꓝꓲꓸ ꓠꓯꓸꓼ ꓗꓪ꓾ ꓟꓳꓸ ꓖꓶ ꓓꓴ 21 ꓕꓱ 4 ꓝꓲꓸ ꓗꓪ ꓕꓱ ꓡꓱ ꓐꓳ ꓔ ꓡꓳ꓿ ꓬꓲ ꓪꓽ ꓟꓬ ꓐꓲ ꓮꓽ ꓙꓵ ꓬꓲ ꓡꓰ ꓫꓵꓻ ꓦ ꓖꓶˍ ꓥꓳ꓿ ꓕꓱ ꓡꓱ ꓖꓳ ꓑꓳꓸ ꓫꓵꓻˍ ꓟ ꓟꓽ ꓙꓳ꓿ ꓠꓲꓹ ꓥꓪ ꓟ ꓐꓰ ꓮꓸ ꓛꓬ ꓙꓱˍ ꓟ ꓐꓰ ꓠꓹ ꓟ ꓟꓲ ꓟꓽ ꓙꓳ꓿ ꓮ ꓡꓲꓳ ꓐꓯ ꓠꓬ ꓧꓶꓸ ꓕꓯ ꓟ ꓠꓽ ꓖꓳ ꓙꓳ꓿ ꓠꓬꓲꓸ ꓟꓲ ꓣꓳ ꓦ ꓡꓱˍ ꓟ ꓣꓳˍ ꓟ ꓙ ꓖꓴ ꓗꓪ ꓫꓱꓽˍ ꓟ ꓠꓬ ꓠꓲꓹ ꓥꓪ ꓟ꓾ ꓠꓲꓹ ꓘꓪ ꓟꓽ ꓫꓵˍ ꓟ꓾ ꓢꓲꓽ ꓘꓪ ꓟꓽ ꓓꓰꓽˍ ꓟ ꓮ ꓡꓱ ꓫꓵꓽ ꓕꓱ ꓡꓱ ꓫꓵꓽ ꓟꓽ ꓙꓳˍ꓿ ꓪꓴ-ꓢ ꓗꓴꓷꓼ ꓗꓪ ꓛꓲ ꓕꓯ ꓠꓬ ꓟꓬ ꓐꓲ ꓟꓽ ꓓꓳ꓾ ꓟꓬ ꓐꓲ ꓓꓳ ꓓꓴ ꓟꓽ ꓙꓳ꓾ ꓠꓲꓹ ꓟ ꓫꓸ ꓓꓴ ꓟꓽ ꓙꓳ꓿ ꓟꓴꓽ ꓡꓰˍ ꓟ ꓟꓽ ꓙꓳ꓾ ꓫꓵꓻˍ ꓟ ꓟꓽ ꓙꓳ꓾ ꓮ ꓕꓯꓽ ꓟꓲ ꓕꓲ ꓓꓶꓽ ꓪꓴ-ꓢ ꓙꓳˍ ꓡꓰ ꓙꓳ ꓔꓬ ꓓꓴ ꓕꓱ ꓡꓱ ꓫꓵꓽ ꓥ ꓪ꓿ ꓖꓳ ꓟ ꓠꓬ ꓣꓳˍ ꓟ ꓙ ꓖꓴ ꓗꓪ ꓫꓱꓹ ꓔꓯ ꓬꓲ ꓡꓳꓽ ꓬꓰ ꓖꓴ ꓠꓬ ꓮ ꓕꓯꓽ ꓟꓲ ꓗꓹ ꓛꓲˍ ꓟ ꓥꓳ꓿ ꓒꓲ-ꓡꓲ-ꓒꓲ ꯊꓳ 4 ꓕꓱ 4 ꓝꓲꓸ ꓗꓪ ꓐꓯˍ ꓟ ꓡꓰ ꓐꓰ ꓕꓲ ꓡꓰ ꓮ ꓕꓯꓽ ꓟꓲ ꓢꓲ ꓒꓽ ꓠꓯꓸꓼ ꓗꓪ ꓡ ꓗꓹ ꓛꓲ ꓗꓹ ꓛꓲ ꓗꓹ ꓛꓲˍ ꓓꓰ ꓗꓹ ꓛꓲˍ ꓓꓰ ꓗꓹ ꓛꓲ ꓓꓴ ꓟ ꓕꓲ ꓕꓲ ꓥ ꓪ꓿ ꓳꓸ ꓟ ꓠꓬ ꓣꓳˍ ꓟ ꓙ ꓖꓴ ꓗꓪ ꓫꓱꓽ ꓕꓯ ꓬꓲ ꓟꓶꓽ ꓗꓪ ꓛꓲˍ ꓕꓯ ꓖꓳ ꓡꓱ ꓫꓵꓽ ꓡꓳ ꓒꓱ ꓗꓪ ꓛꓲ ꓬꓰ ꓥ꓾ ꓗꓴꓷꓼ ꓗꓪ ꓛꓲ ꓬꓰ ꓥ ꓐꓯˍ ꓟ ꓥ ꓪ꓿ ꓝꓮꓲ ꓕꓲ ꓟ ꓐꓲ ꓫꓴꓽ ꓔ ꓟ ꓟꓯꓻ ꓡꓰ ꓟꓽ ꓡꓰ ꓐꓰ ꓗꓹ ꓥ ꓙꓳ꓿ ꓟꓳꓸ ꓖꓶ ꓓꓴ ꓕꓳ ꓶ 21 ꓕꓱ 2 ꓝꓲꓸ ꓗꓪ ꓬꓲ ꓤ ꓖꓴ ꓐꓱ ꓶ ꓙꓽ ꓖꓶ ꓢꓲ ꓐꓲ ꓫꓴꓽ ꓔ ꓟ ꓟꓯꓸ ꓡꓰ ꓟꓽ ꓡꓰ ꓐꓰ ꓢꓲꓽ ꓫꓬ ꓟ ꓡꓳ ꓒꓱ ꓙꓱ-ꓣꓴ-ꓢ-ꓡꓱ ꓫꓵꓽ ꓠꓬ ꓟꓴꓽ ꓗꓪ ꓗꓪ ꓐꓰ ꓟꓴꓽ ꓗꓪ ꓗꓪ ꓪꓴ-ꓢ ꓔꓯ ꓐꓰ ꓬꓯꓼ ꓡ ꓟ ꓥꓪ ꓟꓳꓻˍ ꓡꓳ꓿ ꓠꓬꓲꓸ ꓟꓲ ꓣꓳˍ ꓟ ꓙ ꓖꓴ ꓗꓪ ꓫꓱꓽ ꓙꓰˍ ꓕꓯ ꓐꓲ ꓫꓴꓽ ꓔ ꓟ ꓡꓳ ꓒꓱ ꓗꓪ ꓔꓬ ꓪ ꓓꓴ ꓬꓲ ꓟꓸ ꓟꓲꓽ ꓬꓰ ꓕꓱ ꓥꓪ ꓪ꓿ ꓐꓲ ꓫꓴꓽ ꓔ ꓐꓯˍ ꓟ ꓠꓬ ꓮ ꓡꓲ ꓖꓶ ꓟꓴꓽ ꓗꓪ ꓕꓯꓽ ꓢꓲ ꓗꓪ ꓐꓲꓻˍ ꓟ ꓔꓯ ꓐꓯ ꓟꓽ ꓠ ꓬꓰ ꓢꓲ ꓠꓲ ꓮꓸ ꓫꓵ ꓔꓯ ꓖꓶ ꓔꓯ ꓟꓽ ꓠ ꓬꓰ꓾ ꓟꓲ ꓠꓯ ꓗꓪ ꓐꓲꓻ ꓫꓵꓽ ꓖꓶ ꓟꓽ ꓙꓳ ꓬꓰ ꓕꓽ ꓢꓲ ꓔꓯ ꓟꓽ ꓠ ꓬꓰ꓾ ꓬꓲ ꓟꓶꓽ ꓢꓰꓼ ꓡꓳꓹ ꓬꓲ ꓕꓽ ꓮꓸ ꓫꓵ ꓕꓲ ꓟ ꓓꓵꓽ ꓙ ꓛꓲ ꓡ ꓥ ꓐꓯ ꓕꓯ ꓠꓬ ꓟꓯꓸ ꓡꓰ ꓟ ꓔꓯ ꓓꓵꓽ ꓙ ꓛꓲ ꓡ ꓐꓷ꓿ ꓟꓯꓸ ꓡꓰ ꓟ ꓡꓯꓼ ꓒꓯꓼ ꓝꓸ ꓔꓯ ꓦꓬꓼ ꓠꓬꓲ ꓗꓪ ꓐꓲ ꓫꓴꓽˍ ꓟ ꓕꓱ ꓟ ꓡꓰ ꓐꓰ ꓗꓹ ꓟ ꓪꓴ-ꓢ ꓬꓲ ꓡꓳ ꓒꓱ ꓫꓵꓼ ꓗꓪ ꓣꓳ ꓔꓯ ꓖꓳ ꓗꓪ ꓔꓬ ꓝꓸ ꓥ꓿ ꓞꓳ ꓤ ꓕꓲ ꓤꓶꓻ ꓡꓱꓸꓼ ꓗꓪ ꓐꓲ ꓖꓴ ꓡꓰˍ ꓟ ꓠꓬ ꓡꓯꓼ ꓒꓯꓼ ꓝꓸ ꓦꓬꓼ ꓠꓬꓲ ꓗꓪ ꓥꓳ꓿ ꓡꓯꓻ ꓖꓶ ꓡꓯꓻ ꓤ ꓥꓳ꓾ ꓐꓲ ꓖꓶ ꓐꓲˍ ꓥꓳ꓾ ꓐꓲ ꓖꓶ ꓮꓽ ꓘꓶꓸ ꓫꓴꓽ ꓥꓳ꓿ ꓘꓪ ꓡꓰ ꓥ ꓪ ꓐꓲ ꓫꓴꓽ ꓒꓵꓽ ꓡꓰ ꓠꓲ ꓬꓲ ꓟꓶꓽ ꓖꓶ ꓢꓲ ꓫꓴꓽ ꓠꓬꓹ ꓥꓳ ꓢꓴ ꓠꓽ ꓡꓯꓼ ꓒꓯꓼ ꓝꓸ ꓓꓴ ꓬꓰ ꓕꓽ ꓪꓴꓸ ꓔꓴ ꓡꓰ ꓢꓲꓽ ꓫꓬ ꓔꓳ ꓗꓪ ꓐꓲ ꓫꓴꓽ ꓔ ꓟ ꓟꓯꓸ ꓡꓰ ꓟꓽ ꓡꓰ ꓐꓰ ꓐꓯ ꓕꓽ ꓪꓴ-ꓢ ꓬꓲ ꓡꓳ ꓒꓱ ꓠꓬ ꓮ ꓡꓲ ꓖꓶ ꓔꓯ ꓟꓽ ꓠ ꓬꓲ ꓕꓽ ꓢꓲ ꓢꓪꓸ ꓟꓽ ꓠ ꓬꓲ ꓕꓽ ꓢꓲ ꓠꓲ ꓔꓶ ꓡꓰ ꓪ ꓡꓰ ꓬꓰ ꓟꓽ ꓠ ꓳ ꓐꓯ ꓕꓽ ꓢꓲ ꓠꓲ ꓐꓲ ꓫꓴꓽ ꓔ ꓟ ꓟꓯꓸ ꓡꓰ ꓟꓽ ꓕꓱ ꓟ ꓓꓯꓽ ꓢ ꓟꓽ ꓙꓳ ꓡꓰꓳ꓿ ꓪꓴ-ꓢ ꓬꓲ ꓗꓴꓷꓼ ꓠꓯꓸꓼ ꓗꓪ ꓐꓲꓻˍ ꓟ ꓡꓳꓸ ꓐꓲꓻˍ ꓟ ꓕꓱ ꓡꓱ ꓫꓵꓽ ꓗꓹ ꓛꓲˍ ꓟ ꓡꓳ ꓒꓱ ꓕꓱ ꓗꓪ ꓛꓲˍ ꓥ ꓙꓳ꓿ ꓣꓳˍ ꓟ ꓙ ꓖꓴ ꓗꓪ ꓫꓱꓹ ꓕꓯ ꓖꓳ ꓗꓪ ꓛꓲˍ ꓥ꓿ ꓬꓰ-ꓢꓴ ꓙ ꓖꓴ ꓗꓪ ꓫꓱꓹ ꓕꓯ ꓖꓳ ꓗꓪ ꓛꓲˍ ꓥ꓿ ꓬꓰ-ꓢꓴ ꓗꓹ ꓘꓶꓽ ꓗꓪ ꓓꓵꓽ ꓬꓰ ꓕꓯ ꓖꓳ ꓗꓪ ꓛꓲˍ ꓥ ꓐꓯ ꓠꓴ ꓟ ꓥ ꓪ꓿ ꓕꓲ ꓗꓪ ꓟꓳꓻ ꓖꓶ ꓓꓴ ꓕꓳ ꓶ 21 ꓕꓱ 25 ꓝꓲꓸ ꓗꓪ 21 ꓕꓱ 25 ꓝꓲꓸ ꓗꓪ ꓕꓱ ꓡꓱ ꓐꓳ ꓔ ꓡꓳ꓿ ꓖꓳ ꓗꓪ ꓠꓬ ꓢ ꓘꓪ ꓟꓽ ꓙꓳˍ ꓠꓬꓲ ꓡꓳ ꓒꓱ ꓗꓹ ꓘꓶꓽ ꓠꓬ ꓮ ꓕꓯꓽ ꓟꓲ ꓟꓽ ꓚꓵꓸ ꓗꓷ꓿ ꓛꓬꓼ ꓟꓵꓽ ꓗꓪ ꓠꓽ ꓠꓲ ꓟꓴꓽ ꓡꓳ ꓢ ꓘꓪ ꓫꓸ ꓙꓽ ꓥꓳ ꓐꓳ ꓔ꓿ ꓟꓴꓽ ꓗꓪ ꓫꓵꓽ ꓠꓯꓸꓼ ꓗꓪ ꓠꓽ ꓠꓲ ꓢ ꓘꓪ ꓟꓽ ꓙꓳˍ ꓠꓬꓲ ꓗꓹ ꓘꓶꓽ ꓗ ꓕꓯꓹ ꓟꓽ ꓝꓲ ꓪ ꓙꓳ꓿ ꓕꓱ ꓡꓱ ꓔꓳ ꓫꓵꓽ ꓡꓳ ꓒꓱ ꓗꓪ ꓢ ꓘꓪ ꓟꓽ ꓙꓳˍ ꓟ ꓟꓵꓽ ꓗꓪ ꓡꓲ ꓡꓯꓼ ꓗꓹ ꓟ ꓡꓳ ꓒꓱ ꓙꓳ ꓟꓽ ꓐꓬ ꓡꓰ ꓟ ꓦꓲ ꓙꓳ ꓐꓯˍ ꓟ ꓟꓴꓽ ꓖꓪ ꓖꓪ ꓟ ꓡꓰ ꓐꓰ ꓢ ꓘꓪ ꓟꓽ ꓙꓳ꓾ ꓠꓯ ꓞꓲꓹ ꓟ ꓟꓽ ꓙꓳ꓾ ꓮ ꓕꓯˍ ꓟꓲ ꓬꓲ ꓠꓬꓲˍ ꓡꓰ ꓡꓳꓹ ꓬꓲ ꓖꓳ ꓟꓽ ꓙꓳ꓿ ꓟꓳꓼ ꓡꓳˍ ꓡꓰ ꓗꓹ ꓘꓶꓽ ꓝꓲꓸ ꓓꓴ ꓟꓽ ꓙꓳ꓾ ꓛꓴꓽ ꓙꓳ ꓗꓸ ꓧꓪ ꓢꓴ ꓟꓽ ꓙꓳ꓿ ꓕꓱ ꓡꓱ ꓫꓵꓽ ꓥ ꓪ꓿ ꓗꓹ ꓘꓶꓽ ꓝꓲꓸˍ ꓟ ꓠꓬ ꓛꓴꓽ ꓙꓳ ꓗꓸ ꓧꓪ ꓢꓴ ꓡ ꓟ ꓑꓶꓸ ꓓꓴ ꓝꓲꓸ ꓥ꓿ ꓖꓳ ꓡꓱ ꓠꓬꓲ ꓟꓴꓽ ꓗꓪ ꓗꓪ ꓛꓲˍ ꓕꓯ ꓠꓬ ꓢ ꓘꓪ ꓟꓽ ꓙꓳ ꓪ꓿ ꓪꓴꓸ ꓔꓴˍ ꓟ ꓐꓰ ꓬꓲ ꓟꓶꓽ ꓟꓽ ꓙꓳ꓿ ꓟꓳꓸ ꓖꓶ ꓓꓴ ꓕꓳ ꓶ 22 ꓕꓱ 13 ꓝꓲꓸ ꓗꓪ ꓪꓴꓸ ꓖꓳ ꓡꓱ ꓐꓳ ꓔ ꓡꓳ꓿ ꓥꓪ ꓠꓬ ꓮ-ꓡ-ꓩ ꓐꓰ ꓳ-ꓟꓲ-ꓗ ꓬꓲ ꓪꓴꓸ ꓟ ꓐꓰ ꓬꓲ ꓟꓶꓽ ꓟ ꓐꓰ ꓪꓴꓸ ꓔꓴˍ ꓟ ꓐꓰ ꓡꓳꓹ ꓬꓰˍ ꓟ ꓥ ꓡꓳ꓿ ꓮ ꓕꓯꓽ ꓡꓰ ꓬꓲ ꓪꓴꓸ ꓔꓴ ꓬꓲ ꓟꓶꓽ ꓡꓳꓹ ꓓꓴ ꓟꓽ ꓙꓳ꓿ ꓕꓲ ꓡꓯꓼ ꓕꓱ ꓡꓱ ꓗꓷ ꓬꓰˍ ꓟ ꓗꓴꓷꓼ ꓠꓯꓸꓼ ꓗꓪ ꓣꓳˍ ꓟ ꓙ ꓖꓴ ꓗꓪ ꓫꓱꓹ ꓓꓯ ꓖꓴ ꓗꓪ ꓛꓲ ꓬꓰˍ ꓥ ꓙꓳ꓿ ꓮꓳ ꓟ ꓝꓮꓲ ꓕꓲ ꓘꓶ ꓣꓳ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓡꓳ ꓐꓯˍ ꓟ 21 ꓕꓱ 3 ꓝꓲꓸ ꓗꓪ ꓚꓲ ꓛꓬ ꓢꓯꓼ ꓖꓳ ꓟ ꓡꓰ ꓪꓴ-ꓢ ꓔꓬ ꓖꓴ ꓠꓬ ꓞꓳ ꓤ ꓗꓳ ꓡꓳ ꓗꓪ ꓥ ꓢꓲ ꓬꓲ ꓠꓬ ꓬꓲ ꓪꓽ ꓗꓳ ꓡꓳ ꓗꓪ ꓔꓬ ꓥꓳ꓿ ꓬꓲ ꓪꓽ ꓠꓬ ꓬꓲ ꓑ ꓫꓬꓼ ꓬꓰˍ ꓥꓳ꓿ ꓪꓴ-ꓢ ꓬꓲ ꓚꓲ ꓛꓬ ꓠꓬ ꓬꓲ ꓪꓽ ꓗꓳ ꓡꓳ ꓗꓪ ꓔꓬ ꓢꓲ ꓬꓲ ꓪꓽ ꓪꓴ-ꓢ ꓬꓰˍ ꓥꓳ꓿ ꓣꓳˍ ꓟ ꓙ ꓖꓴ ꓫꓱꓽ ꓢꓲ ꓫꓱꓽ ꓡꓳꓹ ꓬꓰˍ ꓟ ꓕꓲ ꓠꓬꓲ ꓠꓯꓸꓼ ꓗꓪ ꓠꓬ ꓪꓴ-ꓢ ꓠꓬ ꓣꓳ ꓗꓳ ꓡꓳ ꓗꓪ ꓔꓬ ꓡ꓾ ꓣꓳ ꓬꓲ ꓘꓴꓽ ꓗꓪ ꓕꓱ ꓡꓱ ꓔꓬ ꓡ꓿ ꓕꓱ ꓡꓱ ꓗ ꓡꓳ꓿ ꓪꓴ-ꓢ ꓟ ꓣꓳ ꓠꓯꓸꓼ ꓗꓪ ꓔꓬ ꓫꓵꓽ꓿ ꓮ ꓟꓶˍ ꓟꓲ ꓪꓴ-ꓢ ꓬꓲ ꓦ ꓠꓬ ꓣꓳ ꓠꓯꓸꓼ ꓗꓪ ꓔꓬ ꓥ꓿ ꓢꓲꓽ ꓫꓬ ꓟ ꓠꓬ ꓣꓳ ꓠꓯꓸꓼ ꓗꓪ ꓔꓬ ꓢꓲ ꓣꓳ ꓔꓯ ꓫꓬꓹ ꓑꓱ ꓖꓶ ꓔꓬ꓾ ꓠꓲꓹ ꓟ ꓗꓴ ꓖꓶ ꓔꓬ꓾ ꓪꓴ-ꓢ ꓚꓱꓹ ꓗꓪ ꓛꓳ ꓐ ꓡ ꓠꓹ ꓟ ꓬꓲꓼ ꓠꓬꓲꓸ ꓖꓶ ꓔꓬ꓾ ꓡꓵꓹ ꓔꓴ ꓖꓶ ꓔꓬ ꓟ ꓪꓴ-ꓢ ꓬꓲ ꓢꓲꓽ ꓫꓬ ꓟ ꓥꓳ꓿ ꓢ ꓖꓪ ꓣꓳ ꓑꓶꓸ ꓡꓰˍ ꓟ ꓗꓪ ꓠꓬ ꓪꓴ-ꓢ ꓠꓬ ꓣꓳ ꓗꓳ ꓡꓳ ꓗꓪ ꓕꓱ ꓡꓱ ꓔꓬ ꓟ ꓮ ꓕꓯˍ ꓟꓲ ꓪꓴ-ꓢ ꓠꓬ ꓞꓳ ꓤ ꓗꓳ ꓡꓳ ꓗꓪ ꓔꓬ ꓓꓴ ꓥ ꓪ꓿ ꓕꓱ ꓟ ꓠꓬ ꓣꓳˍ ꓟ ꓙ ꓖꓴ ꓫꓱ ꓕꓯ ꓪꓴ-ꓢ ꓠꓬ ꓣꓳˍ ꓐꓰ ꓔꓬ ꓡ ꓓꓴ ꓟ ꓥꓳ ꓐꓯ ꓓꓴ ꓟ꓿ ꓖꓳ ꓡꓱ ꓠꓬꓲ ꓪꓴ-ꓢ ꓚꓰꓼ ꓢꓴ ꓕꓲ ꓟꓹ ꓟ ꓣꓳˍ ꓐꓰ ꓕꓱ ꓓꓳˍ ꓡ ꓕꓽ ꓮꓸ ꓫꓵ ꓐꓯ ꓓꓴ ꓟꓽ ꓙꓳ ꓪ꓿ ꓣꓳ ꓖꓶ ꓪꓴ-ꓢ ꓡꓰ ꓐꓰ ꓪꓴꓸ ꓖꓶ ꓣꓳ ꓔꓯ ꓠꓲ ꓠꓱꓸ ꓦꓱꓽ ꓗꓪ ꓙꓳ ꓚꓰꓼ ꓪꓴꓸ ꓙꓽ ꓠꓲ ꓪꓴ-ꓢ ꓡꓰ ꓠꓲ ꓒꓬꓱꓼ ꓠꓲ ꓒꓬꓱꓼ ꓟꓽ ꓠ꓿ ꓖꓳ ꓡꓱ ꓥ ꓟꓲ ꓬꓲ ꓠꓲ ꓕꓲ ꓡꓲ ꓐꓰ ꓬꓲ ꓘꓴꓽ ꓠꓯꓸ ꓗꓪ ꓣꓳ ꓔꓯ ꓕꓱ ꓡꓱ ꓕꓱ ꓩꓴ ꓡ ꓕ ꓮꓽ ꓙꓵ ꓕꓱ ꓡꓱ ꓪꓴ-ꓢ ꓒꓬꓱꓼ ꓡꓳ꓿ ꓕꓱ ꓟ ꓔꓯ ꓙꓽ ꓜꓲꓼ ꓡꓰ ꓠꓹ ꓟ ꓐꓱ ꓶ ꓠ ꓠꓲ ꓮꓸ ꓫꓵ ꓕꓲ ꓟ ꓔꓯ ꓗꓷ ꓔꓯ ꓟꓽ ꓠꓸ ꓕꓯ ꓓꓳ ꓙꓰ ꓕꓳ ꓶ 25 ꓕꓱ 11 ꓝꓲꓸ ꓗꓪ ꓡꓳꓸ ꓠꓬ ꓕꓯ ꓫꓬꓻ ꓕꓯꓽ ꓢꓲ ꓟ ꓔꓯ ꓫꓵꓻ ꓫꓬꓻ ꓟ ꓕꓱ ꓡꓱ ꓔꓱꓹ ꓠꓷꓼ ꓩ꓾ ꓬꓲ ꓘꓴꓽ ꓠꓯꓸ ꓗꓪ ꓗꓷ ꓫꓵꓻ ꓫꓬꓻ ꓟ ꓔꓱꓹ ꓠꓷꓼ ꓩ꓾ ꓪꓴꓸ ꓕꓽ ꓘꓶꓻ ꓫꓵ ꓝꓲꓸ ꓖꓶ ꓒꓬꓱꓼ ꓡ꓿ ꓫꓵꓻ ꓔꓯ ꓢꓲ ꓟ ꓠꓬꓲꓽ ꓛꓬ ꓐꓶꓽ ꓕꓲ ꓛꓬ ꓫꓵꓻ ꓪꓴꓸ ꓡꓰ ꓪꓴꓸ ꓡꓰ ꓐꓯ ꓥꓳ ꓡꓰ ꓥ ꓢꓲꓽ ꓫꓬ ꓔꓳ ꓗꓪ ꓪꓴꓸ ꓟ ꓪꓴꓸ ꓕꓽ ꓘꓶꓻ ꓫꓵꓽ ꓝꓲꓸ ꓖꓶ ꓟ ꓠꓬ ꓢꓲꓹ ꓥ꓾ ꓫꓬꓻ ꓕꓯ ꓢꓲꓹ ꓥ꓿ ꓖꓳ ꓡꓱ ꓗꓷ ꓠꓲ ꓫꓵꓻ ꓫꓬꓻ ꓟ ꓔꓱꓹ ꓠꓷꓼ ꓩꓴ ꓕꓽ ꓮꓸ ꓓꓲꓽ ꓪꓽ ꓠꓬꓲˍ ꓟ ꓮꓸ ꓓꓲꓽ ꓟꓲ ꓓꓳꓽ ꓙꓳˍ ꓟ ꓒꓬꓱꓼ ꓡ꓿ ꓮꓸ ꓫꓵ ꓪꓴꓸ ꓠꓬꓲ ꓟꓽ ꓢꓲꓽ ꓫꓬ ꓢꓴ ꓠꓶꓽ ꓟꓽ ꓓ ꓑ ꓠꓶꓽ ꓠꓬ ꓫꓵꓻ ꓮꓽ ꓘꓶꓸ ꓢꓲꓽ ꓫꓬ ꓗꓷ ꓗꓪ ꓠꓬ ꓔꓲ ꓒ ꓓꓽ ꓟ ꓮꓽ ꓘꓶꓸ ꓪꓽ ꓠꓬꓲ ꓢꓴ ꓮꓽ ꓙꓵ ꓕꓯ ꓢ ꓬꓲ ꓐꓶ ꓢꓲ ꓢꓲ ꓠꓲ ꓪꓽ ꓠꓬꓲ ꓢꓴ ꓟ ꓢꓲ ꓕꓲ ꓘꓳꓼ ꓟ ꓢꓲ ꓕꓲ ꓧꓪꓹ ꓓꓰ ꓘꓶꓽ ꓫꓵꓽ ꓝꓲꓸ ꓖꓶ ꓙꓳˍ ꓟ ꓗꓪ ꓙꓰ ꓠ ꓔ ꓮꓽ ꓔꓳ ꓠꓶꓽ ꓟꓽ ꓓ ꓫꓱꓹ ꓟꓽ ꓓ ꓪꓴꓸ ꓠꓬ ꓛꓲ ꓪꓽ ꓠꓬꓲˍ ꓟ ꓘꓶꓽ ꓫꓵꓽ ꓝꓲꓸ ꓖꓶ ꓒꓬꓱꓼ ꓡ ꓟ ꓠꓬ ꓫꓵꓻ ꓫꓬ ꓔꓱꓹ ꓠꓷꓼ ꓗꓷ ꓬꓲ ꓘꓴꓽ ꓗꓷ ꓫꓵꓻ ꓫꓬ ꓬꓲ ꓓꓯꓽ ꓢ ꓗꓷ ꓫꓵꓻ ꓫꓬ ꓔꓱꓹ ꓠꓷꓼ ꓕꓽ ꓕꓱ ꓡꓱ ꓪꓽ ꓠꓬꓲ ꓡ꓿ ꓠꓬꓲꓸ ꓟꓲ ꓣꓳꓽ ꓠꓬ ꓞꓳ ꓤ ꓥ ꓠꓱꓸ ꓦꓱꓽ ꓗꓪ ꓚꓬꓴ ꓚꓰꓼ ꓔ ꓫꓵꓽ ꓞꓳ ꓤ ꓪꓽ ꓙꓽ ꓥꓳ꓿ ꓖꓳ ꓡꓱ ꓥ ꓟꓲ ꓕꓯꓽ ꓢꓲ ꓗꓪ ꓖꓶ ꓬꓰ-ꓢꓴ ꓬꓲ ꓘꓴꓽ ꓖꓶ ꓬꓰ-ꓢꓴ ꓒꓲ-ꓡꓲ-ꓒꓲ ꓕꓳ ꓶ 2 ꓕꓱ 5 ꓝꓲꓸ ꓗꓪ ꓐꓯ ꓕꓯ ꓙꓲ-ꓢꓴ ꓬꓰ-ꓢꓴ ꓠꓯꓸꓼ ꓗꓪ ꓓꓯꓹ ꓟ ꓠꓲꓹ ꓟ ꓕꓱ ꓟ ꓠꓴ ꓪꓽ ꓠꓯꓸꓼ ꓗꓪ ꓟꓲ ꓓꓯꓹ ꓝꓲ ꓐꓯ ꓕꓯ ꓬꓰ-ꓢꓴ ꓬꓲ ꓠꓲꓹ ꓟ ꓟ ꓣꓳ ꓠꓯꓸꓼ ꓗꓪ ꓔꓱꓹ ꓠꓷꓼ ꓩꓴ ꓣꓳ ꓟ ꓕꓳ ꓶ 13 ꓕꓱ 14 ꓝꓲꓸ ꓗꓪ ꓡꓳꓸ ꓠꓬ ꓕꓯ ꓣꓳ ꓢꓲ ꓒꓽ ꓬꓰ-ꓢꓴ ꓙꓲ-ꓢꓴ ꓔꓯ ꓠꓬ ꓐꓴ ꓞꓶꓽ ꓖꓪ ꓟ ꓡꓰ ꓐꓰ ꓖꓪꓽ ꓔ꓿ ꓮ ꓗꓪ ꓡꓰ ꓣꓳ ꓧꓪꓽ ꓟ ꓕꓽ ꓟꓳꓻ ꓡ ꓝꓲ꓾ ꓮ ꓗꓪ ꓟꓳꓻ ꓖꓶ ꓬꓰ-ꓢꓴ ꓟꓳꓻ ꓝꓲ꓾ ꓮ ꓗꓪ ꓟꓳꓻ ꓖꓶ ꓬꓰ-ꓢꓴ ꓟꓳꓻ ꓝꓲ꓿ ꓪꓴꓸ ꓡꓰ ꓟꓳꓻ ꓡ ꓕꓽ ꓠꓽ ꓠꓲ ꓣꓳ ꓠꓬ ꓪꓴ-ꓢ ꓐꓰ ꓫꓳꓹ ꓡꓰ ꓟ꓾ ꓪꓴ-ꓢ ꓐꓰ ꓫꓵꓻ ꓟꓽ ꓗꓴꓸ ꓟꓳꓽ ꓟꓽ ꓗꓴꓸ ꓟ ꓗꓪ ꓫꓳꓹ ꓡꓰ ꓟ ꓞꓳ ꓤ ꓒꓬꓱꓼ ꓡꓳ꓿ ꓖꓳ ꓡꓱ ꓥ ꓟ ꓑꓶꓸ ꓓꓴ ꓣꓳ ꓟ ꓙ ꓖꓴ ꓗꓪ ꓫꓱꓹ ꓕꓯ ꓕꓱ ꓡꓱ ꓪꓴ-ꓢ ꓐꓰ ꓕꓲ ꓫꓳꓹ ꓫꓳꓹ ꓡꓰ ꓓꓴ ꓥ ꓪ꓿ ꓮ ꓕꓯꓽ ꓟꓲ ꓢꓯꓸ ꓔꓬ ꓟ ꓥ ꓪ꓿ ꓕꓱ ꓗꓪ ꓟꓳꓸ ꓖꓶ ꓓꓴ ꓕꓳ ꓶ 22 ꓕꓱ 1 ꓝꓲꓸ 2 ꓝꓲꓸ ꓗꓪ ꓠꓬ ꓡꓳ ꓒꓱ ꓔꓱꓹ ꓦꓲ ꓗꓪ ꓠꓬ ꓬꓲꓻ ꓙꓬ ꓕꓲ ꓓꓴꓽ ꓙꓳ꓾ ꓢꓯꓼ ꓟꓬ ꓬꓲꓻ ꓙꓬ ꓙꓳ꓾ ꓬꓲꓻ ꓙꓬ ꓗꓳ ꓐꓽ ꓔ ꓐꓽ ꓠꓬ ꓢꓯꓼ ꓟꓬ ꓢꓲꓹ ꓜꓲ ꓢꓷꓹ ꓢꓷ ꓙꓳ꓾ ꓬꓲ ꓦ ꓐ ꓕꓲ ꓟ ꓡꓰ ꓕꓲ ꓟ ꓬꓲ ꓢꓶꓽ ꓓꓱꓼ ꓕꓱ ꓡꓱ ꓐꓯˍ ꓥ꓿ ꓖꓳ ꓡꓱ ꓠꓬꓲꓸ ꓟꓲ ꓣꓳˍ ꓟ ꓙ ꓖꓴ ꓗꓪ ꓫꓱꓽ ꓢꓴ ꓬꓲ ꓡꓳꓹ ꓬꓰ ꓖꓴ ꓠꓬ ꓮ ꓕꓯˍ ꓟꓲ ꓢꓯꓸ ꓔꓬ ꓟ ꓢꓯꓸ ꓔꓬ ꓐꓯˍ ꓟ ꓕꓱ ꓟ ꓔꓯ ꓠꓽ ꓠꓲ ꓮ ꓕꓯˍ ꓟꓲ ꓢꓯꓸ ꓔꓬ ꓟ ꓬꓲ ꓐꓲꓽ ꓬꓲ ꓟꓲꓽ ꓔꓲ ꓡ ꓓꓴ ꓟ ꓙꓳ ꓛꓬꓼ ꓐꓲꓽ ꓑꓶꓸ ꓛꓲꓽ ꓟꓽ ꓙꓳˍ ꓟ ꓗꓴꓷꓼ ꓠꓯꓸꓼ ꓗꓪ ꓣꓳ ꓔꓯ ꓖꓳ ꓗꓪ ꓔꓬ ꓝꓲꓸ ꓫꓵꓽ ꓥ꓿ ꓕꓱ ꓡꓱ ꓫꓵꓽ ꓔꓯ ꓣꓳ ꓐꓱ ꓶ ꓕꓲ ꓠꓬ ꓗꓷ ꓛꓲ ꓪꓴ-ꓢ ꓬꓲ ꓙꓽ ꓖꓶ ꓔ ꓥ꓿ ꓢꓯꓸ ꓔꓬ ꓟ ꓟꓵꓽ ꓐꓯˍ ꓟ ꓠꓽ ꓔꓯ ꓥꓳꓽ ꓕꓲ ꓟ ꓓꓵꓽ ꓙ ꓠꓬꓹ ꓕꓯ ꓙꓵꓽ ꓗ ꓐꓯ ꓟꓸ 29 ꓕꓱ 5 ꓝꓲ ꓗꓪ ꓡꓳꓸ ꓠꓬꓹ ꓕꓯ ꓬꓲ-ꓢꓷ-ꯂꓰ ꓐꓴ 40 ꓘꓳꓼ ꓙ ꓖꓴ ꓫꓱꓽˍ ꓕꓯ ꓬꓲ-ꓙꓲ ꓟꓵꓽ ꓗꓪ ꓐꓰ ꓓꓱꓼ ꓔꓯꓹ ꓡ ꓟ ꓛꓲ ꓠꓲ ꓟ 40 ꓘꓳꓼ ꓓꓱꓼ ꓖꓶ ꓟꓽ ꓐꓲꓽ ꓡꓰ ꓟꓽ ꓧꓽ ꓡꓰ ꓐꓴ ꓞꓶꓽ ꓟ ꓗꓪ ꓙꓳ ꓖꓪꓽ ꓡ ꓓꓴ ꓟ ꓖꓶ ꓠꓲ ꓟꓽ ꓧꓽ ꓡꓰ ꓙꓳ꓿ ꓮꓳ ꓟ ꓔꓯ ꓢꓪꓸ ꓠꓬꓲ ꓢꓪꓸ ꓠꓬꓲ ꓓꓵꓽ ꓙ ꓠꓬꓲ ꓕꓽ ꓫꓵꓽ ꓘꓳꓼ ꓛꓲ ꓡꓳꓻˍ ꓟ ꓐꓴ ꓞꓶꓽ ꓟ ꓖꓪꓽ ꓢꓷꓸ ꓡ ꓕꓽ 10 ꓘꓳꓼ ꓛꓲ ꓡꓳꓻˍ ꓕꓽ ꓐꓴ ꓞꓶꓽ ꓟ ꓟꓽ ꓪꓴꓽ ꓡ ꓚꓬꓼ ꓐꓯ ꓖꓪꓽ ꓓꓰꓽˍ ꓡ꓿ ꓬꓲ ꓖꓪ ꓟꓽ ꓓꓰꓽ ꓡꓯ꓿ ꓜꓽ ꓖꓴ ꓜꓽ ꓡꓰꓸ ꓗ ꓡ ꓕꓽ ꓖꓪꓽ ꓟꓽ ꓠꓺꓳ ꓡꓯ꓿ 40 ꓘꓳꓼ ꓕꓲ ꓒꓵꓹ ꓖꓪꓽ ꓧꓪꓹ ꓕꓽ ꓠꓽ ꓮ ꓡꓲ ꓖꓶ ꓠꓲ ꓪꓴ-ꓢ ꓡꓰ ꓬꓲ ꓗꓪ ꓟꓴꓽ ꓗꓪ ꓗꓪ ꓟ ꓬꓲ ꓶꓻ ꓒꓬꓱꓽ ꓕꓲ ꓟ ꓟꓸ ꓔ ꓟ ꓔꓯ ꓫꓱꓹ ꓥ꓿ ꓮ ꓡꓲ ꓐꓯ ꓠꓬ ꓛꓲ ꓠꓲ ꓡꓰ ꓪꓴꓽ ꓡ꓾ ꓪꓴꓽ ꓞꓲꓽ ꓡꓰ ꓪꓴꓽ ꓡ꓾ 40 ꓘꓳꓼ ꓖꓪꓽ ꓡꓰ ꓠꓲ ꓬꓲ ꓡꓯꓼ ꓕꓲ ꓐꓲꓽ ꓡꓰ ꓟꓽ ꓐꓲꓽ ꓡꓰ꓾ ꓧꓽ ꓡꓰ ꓟꓽ ꓧꓽ ꓡꓰ꓾ ꓡꓱꓻ ꓡꓰ ꓟꓽ ꓡꓱꓻ ꓡꓰ ꓕꓱ ꓡꓱ ꓔ ꓪꓰ꓿ ꓠꓬꓲꓸ ꓟꓲ ꓟꓴꓽ ꓗꓪ ꓗꓪ ꓣꓳˍ ꓟ ꓙ ꓖꓴ ꓫꓱꓽ ꓢꓲ ꓫꓱꓽ ꓡꓳꓹ ꓬꓰ ꓢꓲ ꓪꓴ-ꓢ ꓬꓲ ꓗꓴꓷꓼ ꓗꓪ ꓛꓲ ꓕꓽ ꓮꓸ ꓫꓵ ꓥ ꓟꓲ ꓬꓲ ꓟꓲꓽ ꓔꓲ ꓡ ꓓꓴ ꓟꓽ ꓙꓳ꓾ ꓢꓯꓼ ꓐꓽ ꓡꓰ ꓓꓴ ꓟꓽ ꓙꓳ꓾ ꓬꓲ ꓘꓳꓼ ꓪꓴꓽ ꓡꓰ ꓓꓴ ꓟꓽ ꓙꓳ꓿ ꓮ ꓟꓲ ꓟꓲ ꓠꓯ ꓕꓱ ꓟ ꓠꓯꓸꓼ ꓗꓪ ꓠꓬ ꓘꓳꓼ ꓟ ꓮꓽ ꓟꓬꓹ ꓡꓳꓼ ꓔꓯ ꓬꓲ ꓪꓵꓽ ꓔꓳ ꓡꓰ ꓮꓽ ꓘꓶꓹ ꓩꓴ꓾ ꓤ ꓠꓱ ꓪꓵꓽ ꓔꓳ ꓠꓬ ꓮꓽ ꓘꓶꓹ ꓠꓴꓽ꓿ ꓳ ꓡꓱ ꓫꓵꓽ ꓟꓽ ꓙꓳ ꓟꓴꓽ ꓗꓪ ꓬꓲ ꓗꓪ ꓠꓬ ꓮ ꓕꓯˍ ꓟꓲ ꓕꓲ ꓓꓶꓽ ꓢꓲ ꓒꓽ ꓙꓳˍ ꓡꓰ ꓙꓳ ꓔꓬ ꓓꓴ꓾ ꓪꓴ-ꓢ ꓢꓯꓸ ꓡꓰ ꓢꓯꓸ ꓔꓬ ꓓꓴ ꓕꓱ ꓟ ꓠꓬ ꓕꓱ ꓟ ꓪꓴꓸ ꓠꓬꓲ ꓥ ꓐꓷ꓿ ꓪꓴꓸ ꓠꓬꓲ ꓕꓱ ꓡꓱ ꓫꓵꓽ ꓗꓴꓷꓼ ꓗꓪ ꓣꓳˍ ꓟ ꓙ ꓖꓴ ꓠꓬ ꓕꓱ ꓡꓱ ꓔꓳꓸ ꓫꓵꓽ ꓗꓴꓷꓼ ꓗꓪ ꓡꓱꓽ ꓙ ꓥꓳ꓿ ꓪꓴ-ꓢ ꓟꓲ ꓓꓳꓽ ꓑꓯꓹ ꓟꓶˍ ꓟ ꓟꓵꓽ ꓥ ꓡꓳ꓿ ꓪꓴ-ꓢ ꓬꓲ ꓟꓲ ꓓꓳꓽ ꓑꓯꓹ ꓟꓶˍ ꓟ ꓟꓵꓽ ꓔꓯ ꓥꓳꓽ ꓕꓲ ꓟ ꓓꓵꓽ ꓙ ꓠꓬꓹ ꓕꓯ ꓕꓱ ꓡꓱ ꓓꓵꓽ ꓙ ꓓꓴ ꓙꓳˍ꓿ ꓡꓴꓽ ꓘꓹ 19 ꓕꓱ 35꓾ 38 ꓝꓲꓸ ꓗꓪ ꓛꓲ ꓡꓳꓸ ꓠꓬ ꓕꓯ ꓐꓱ ꓒ ꓖꓶ ꓗꓪ ꓛꓲ ꓕꓯ ꓬꓰ-ꓢꓴ ꓡꓰ ꓛꓳꓽ ꓒꓯꓹ ꓠꓬꓲꓽ ꓣꓳ ꓝꓲ ꓪꓴꓻ ꓗꓷ ꓢꓲ ꓕꓱ ꓡꓱ ꓐꓯˍ ꓥ꓿ ꓖꓳ ꓗꓪ ꓞꓳ ꓘꓹ ꓗꓪ ꓕꓳ ꓡ ꓟꓴꓽ ꓤ ꓕꓲ ꓟ ꓪꓴꓸ ꓟ ꓡꓰ ꓬꓲ ꓤ ꓡꓰ ꓕꓲ ꓟ ꓙꓳˍ ꓢꓲꓽ ꓥ ꓐꓯˍ ꓥ꓿ ꓬꓲ ꓟ ꓟ ꓔꓯ ꓪꓴꓸ ꓗꓪ ꓞꓳꓹ ꓥ ꓙꓳ ꓢꓲ ꓟꓶ ꓓꓴꓽ ꓟ ꓗꓪ ꓞꓳꓹ ꓥ ꓕꓽ ꓠꓯ ꓒꓶꓻ ꓔꓯꓹ ꓖꓶ ꓡꓯ꓿ ꓬꓰ-ꓢꓴ ꓕꓱ ꓝꓲ ꓩ ꓛꓳꓽ ꓒꓯꓹ ꓠꓬꓲꓽ ꓣꓳ ꓝꓲ ꓢꓲ ꓮ ꓠꓯ ꓟꓸ ꓒꓳ ꓢꓳ ꓕꓳ ꓡ ꓟꓴꓽ ꓟ ꓥ ꓓꓳꓽ ꓒꓶꓻ ꓔꓯꓹ ꓤ ꓬꓲ ꓢꓲ ꓒꓽ ꓡꓰ ꓐꓯ ꓡ ꓕꓽ ꓮ ꓡꓲ ꓬꓰ ꓟꓽ ꓢꓲ ꓬꓲ ꓪꓽ ꓬꓲ ꓢꓲ ꓒꓽ ꓡꓰ ꓠ ꓠꓬꓲ ꓡ ꓠꓬ ꓥꓪ ꓠꓴꓽ ꓢꓲ ꓒꓽ ꓣꓱꓽ ꓬꓯꓼˍ ꓡꓳ ꓕꓱ ꓡꓱ ꓐꓯ ꓖꓶ ꓐꓯ ꓕꓯ ꓳ-ꓡꓲ-ꓐꓯ ꓢꓲ ꓒꓶꓽ ꓔꓬ ꓕꓽ ꓕꓳ ꓡ ꓟꓴꓽ ꓔꓯ ꓮꓸ ꓫꓵ ꓒꓶꓽ ꓥ ꓐꓯ ꓕꓽ ꓥꓪ ꓠꓴꓽ ꓢꓲ ꓒꓽ ꓣꓱꓽ ꓬꓯꓼˍ ꓡꓳ ꓐꓯ ꓕꓽ ꓒꓶꓽ ꓬꓰ ꓔꓯ ꓬꓲ ꓔꓯ ꓬꓲ ꓐꓯ ꓐꓯ ꓩꓴ ꓡꓺꓳ꓿ ꓕꓳ ꓡ ꓟꓴꓽ ꓟ ꓬꓰ-ꓢꓴ ꓔꓯ ꓠꓬ ꓛꓳꓽ ꓒꓯꓹ ꓐꓴ ꓐꓴ ꓞꓲꓽ ꓬꓲ ꓓꓯꓽ ꓢꓲ ꓗꓪ ꓘꓳꓽ ꓢꓲ ꓠꓲ ꓜꓶꓽ ꓢꓲ ꓠꓲ ꓙꓱ-ꓣꓴ-ꓢ-ꓡꓱ ꓡꓳ ꓒꓱ ꓗꓪ ꓓꓵꓽ ꓡꓺꓳ꓿ ꓬꓰ-ꓢꓴ ꓠꓬ ꓕꓱ ꓟ ꓠꓬ ꓟꓷꓽ ꓠꓷꓹ ꓝꓸ ꓢꓴ ꓕꓳ ꓶ ꓗꓪ ꓐꓳ ꓔ ꓟ ꓡꓰ ꓐꓰ ꓠꓴ ꓪꓽ ꓔꓲ ꓠꓬ ꓙ ꓣꓳꓽ ꓣꓳꓽˍ ꓡꓰ ꓕꓳ ꓡ ꓟꓴꓽ ꓓꓽ ꓜꓶꓽ ꓢꓲ ꓠꓲ ꓠꓴ ꓡꓳ ꓒꓱ ꓗꓪ ꓡꓻ ꓥꓳ ꓐꓯˍ ꓟ ꓔꓯ ꓐꓲ ꓡꓰ ꓝꓲ ꓠꓹ ꓟ ꓬꓰ-ꓢꓴ ꓕꓱ ꓡꓱ ꓬꓰ ꓡ ꓪ꓿ ꓕꓱ ꓡꓱ ꓬꓰ ꓡ ꓕꓯ ꓢꓲ-ꓟꓴ-ꓓꓴ ꓗꓪ ꓞꓳꓹ ꓟ ꓕꓳ ꓡ ꓟꓴꓽ ꓕꓱ ꓟ ꓡꓰ ꓔ ꓡ꓿ ꓬꓲ ꓟꓲ ꓕꓯ ꓗꓪ ꓐꓴ ꓞꓶꓽ ꓡꓱꓸ ꓤꓶꓸ ꓘꓳ ꓳꓸ ꓟ ꓖꓪ ꓖꓰ ꓡꓳ ꓬꓰ ꓐꓯ ꓫꓶꓻ ꓔꓯꓹ ꓬꓰ ꓗꓪ ꓔꓶꓽ ꓬꓰ ꓗꓪ ꓘꓳ ꓦ ꓟꓲ ꓗꓪ ꓙꓳ ꓡꓰ ꓡ ꓢꓴ ꓢꓲ ꓛꓬ ꓑꓴ ꓮꓽ ꓛꓬ ꓡꓯꓼ ꓑꓴ ꓔꓯꓹ ꓤꓶ ꓠꓲ ꓖꓪ ꓘꓳ ꓦꓳ-ꓢ-ꓠ ꓢꓲ ꓒꓽ ꓟꓲ ꓗꓪ ꓐꓰ ꓡ ꓢꓴ ꓶꓼ ꓙꓳ ꓫꓱꓹ ꓙꓳ ꓝꓲ ꓟꓶꓽ ꓖꓴˍ ꓡꓰ ꓐꓰ ꓙꓱ-ꓣꓴ-ꓢ-ꓡꓱ ꓕꓲ ꓡꓳ ꓒꓱ ꓟ ꓘꓴ ꓩꓴ ꓡ ꓪ꓿ ꓪꓴꓸ ꓕꓽ ꓕꓳ ꓡ ꓟꓴꓽ ꓥ ꓡꓰ ꓮ ꓡꓲ ꓔ ꓬꓰ-ꓢꓴ ꓟꓲ ꓓꓳꓽ ꓟ ꓕꓳ ꓡ ꓟꓴꓽ ꓶꓻ ꓑꓯꓹ ꓟꓶ ꓟꓽ ꓥ ꓡ꓿ ꓮꓸ ꓫꓵ ꓪꓴꓸ ꓠꓬꓲ ꓥ ꓡ꓿ ꓬꓰ-ꓢꓴ ꓠꓬ ꓕꓳ ꓡ ꓟꓴꓽ ꓓꓯꓽ ꓢ ꓜꓶꓻˍ ꓕꓯ ꓢꓴ ꓠꓲ ꓐꓴ ꓞꓶꓽ ꓘꓳꓽ ꓡ ꓟ ꓓꓯꓽ ꓢ ꓖꓶ ꓕꓳ ꓡ ꓟꓴꓽ ꓙꓰ ꓛꓲ ꓥ꓾ ꓢꓲ ꓛꓬ ꓘꓳꓽ ꓡ ꓖꓶ ꓙꓰ ꓛꓲ ꓥ꓾ ꓫꓱꓸ ꓖꓶ ꓡ ꓟ ꓮꓽ ꓙꓵ ꓖꓶ ꓑ ꓙꓽ ꓡꓰ ꓪ꓿ ꓕꓱ ꓡꓱ ꓬꓰ-ꓢꓴ ꓔꓯ ꓜꓶꓽ ꓝꓲˍ ꓠꓬ ꓜꓶꓽ ꓝꓲ ꓐꓯˍ ꓟ ꓠꓬ ꓪꓴꓸ ꓓꓵ ꓬꓰ ꓝꓲˍ ꓠꓬ ꓐꓱ ꓫꓬꓼ ꓠꓬ ꓥ꓿ ꓬꓰ-ꓢꓴ ꓔꓯ ꓬꓲ ꓓꓵ ꓬꓰ ꓝꓲˍ ꓠꓬ ꓣꓳ ꓠꓬ ꓬꓲ ꓘꓴ ꓜꓲ ꓞꓳ ꓠꓬ ꓬꓲ ꓗꓴ ꓓꓵꓽ ꓥ ꓪ꓿ ꓣꓳ ꓓꓵ ꓟ ꓠꓬ ꓬꓰ-ꓢꓴ ꓥꓳ꓿ ꓬꓰ-ꓢꓴ ꓔꓯ ꓕꓱ ꓡꓱ ꓝꓸ ꓩꓴ ꓣꓳ ꓙꓵꓻ ꓠꓲꓹ ꓗꓪ ꓐꓰ ꓝꓸ ꓩꓴ ꓕꓽ ꓙꓲ-ꓢꓴ ꓬꓲ ꓟꓲ ꓓꓳꓽ ꓣꓳ ꓑꓯꓹ ꓟꓶ ꓡꓰꓳ꓿ ꓬꓲ-ꓢ-ꓬ ꓕꓳ ꓶ 6 ꓕꓱ 23 ꓝꓲꓸ ꓠꓯꓸꓼ ꓗꓪ ꓡꓳꓸ ꓠꓬꓹ ꓔꓯ ꓢꓷ-ꓡ-ꓩꓷ ꓐꓴ ꓠꓬ ꓓꓴ ꓡꓯꓼ ꓛꓳꓼ ꓐꓽ ꓙꓳ ꓢꓲ ꓠꓬꓲ ꓠꓬꓲꓽ ꓐꓽ ꓟ ꓠꓬ ꓒꓬꓱꓽ ꓟꓬ ꓑꓲꓸ꓾ ꓠꓬꓲꓽ ꓐꓽ ꓟ ꓠꓬ ꓛꓲ ꓒꓯꓹ ꓑꓲꓸ꓾ ꓠꓬꓲꓽ ꓐꓽ ꓟ ꓠꓬ ꓐꓬꓱ ꓢꓲ ꓠꓬꓲ ꓢꓲꓽ ꓫꓬ ꓢꓲꓽ ꓫꓬ ꓮꓸ ꓫꓵˍ ꓟꓲ ꓬꓰ ꓐ ꓡ ꓢꓴ ꓟꓳꓻ ꓡꓳꓹ ꓬꓰ ꓢꓴ ꓪꓴ-ꓢ ꓠꓬ ꓢꓲꓽ ꓫꓬ ꓡꓳ ꓐꓰ ꓙꓱ ꓠꓬꓲ ꓙꓱ ꓠꓬꓲ ꓪꓴ-ꓢ ꓔꓯ ꓫꓱꓸ ꓖꓶ꓾ ꓖꓳ ꓡꓱ ꓙꓱ ꓠꓬꓲ ꓖꓳ ꓡꓱ ꓫꓱꓸ ꓖꓶ꓿ ꓪꓴꓸ ꓕꓽ ꓪꓴ-ꓢ ꓣꓳˍ ꓐꓰ ꓫꓳꓹ ꓡꓰ ꓕꓽ ꓪꓴ-ꓢ ꓔꓯ ꓫꓱꓸ ꓖꓶˍ ꓟ ꓟꓲ ꓣꓳ ꓑꓯꓹ ꓟꓶ ꓟꓽ ꓥ ꓡ꓿ ꓕꓳ ꓡ ꓟꓴ ꓥ ꓟꓲ ꓬꓰ-ꓢꓴ ꓔꓯ ꓪꓴꓸ ꓓꓵ ꓬꓰ ꓝꓲ ꓢꓲ ꓟꓯꓻ ꓚꓪ ꓕꓽ ꓜꓶꓽ ꓚꓪ ꓕꓽ ꓜꓶꓽ ꓔꓬ ꓝꓲˍ ꓕꓽ ꓬꓰ-ꓢꓴ ꓔꓯ ꓫꓱꓸ ꓖꓶˍ ꓟ ꓟꓲ ꓓꓳꓽ ꓮꓽ ꓙꓵ ꓣꓳ ꓑꓯꓹ ꓟꓶ ꓡꓰꓳ꓿ ꓖꓳ ꓡꓱ ꓠꓬꓲ ꓟꓳꓸ ꓖꓶ ꓓꓴ ꓕꓳ ꓶ 3 ꓕꓱ 21 ꓝꓲꓸ ꓗꓪ ꓐꓯˍ ꓕꓯ ꓧꓪꓸ ꓡꓰ ꓢꓴ ꓔꓯ ꓠꓽ ꓥꓪ ꓙꓵꓽ ꓠꓬꓲꓸ ꓕꓲ ꓗꓪ ꓥꓪ ꓐꓰ ꓕꓲ ꓪꓺꓼ ꓠꓬꓲꓸ ꓔ ꓠꓹ ꓟ ꓙꓵꓽ ꓪ ꓖꓶˍ ꓥꓳ ꓐꓯˍ꓿ ꓬꓰ-ꓢꓴ ꓙꓵꓽ ꓪ ꓟ ꓣꓳ ꓑꓯꓹ ꓟꓶˍ꓿ ꓕꓱ ꓗꓪ ꓡꓯꓼ ꓶꓸ ꓡꓯꓼ ꓙ ꓗꓪ ꓕꓱ ꓡꓱ ꓔꓬ ꓕꓽ ꓙꓳ ꓙꓳ ꓠꓲ ꓪꓴꓸ ꓓꓵ ꓕꓵꓼ ꓢꓴ ꓜꓳꓽ ꓖꓶ ꓕꓲ ꓣꓳ ꓟ ꓔꓯ ꓕꓲ ꓘꓶ ꓕꓵꓼ ꓟꓽ ꓠ ꓡꓯ ꓕꓲ ꓗꓪ ꓘꓶ ꓕꓵꓼ ꓤ ꓬꓰ ꓥꓳ ꓡꓯ ꓥ꓿ ꓕꓲ ꓗꓪ ꓟ ꓬꓰ ꓮ ꓟꓶ ꓔꓯ ꓙꓵꓻ ꓠꓬꓲ ꓕꓲ ꓗꓪ ꓔꓬ ꓟ ꓟꓲ ꓓꓳꓽ ꓟ ꓕꓲ ꓗꓪ ꓕꓲ ꓟ ꓙꓬ ꓟꓲ ꓪꓴꓸ ꓡꓰ ꓔꓲ ꓟꓲ ꓓꓳꓽ ꓟ ꓙꓳ ꓥꓳ ꓔꓯ ꓪꓴꓸ ꓡꓰ ꓔꓯ ꓟꓶ ꓡꓰ ꓟ ꓢ ꓖꓪ ꓣꓳ ꓟ ꓙ ꓖꓴ ꓗꓪ ꓫꓱꓽ ꓢꓴ ꓠꓽ ꓠꓲ ꓪꓴ-ꓢ ꓟꓬꓱ ꓓꓳꓽ ꓬꓰ-ꓢꓴ ꓟꓬꓱ ꓓꓳꓽ ꓪꓴ-ꓢ ꓜꓽ ꓙꓵꓽ ꓪ ꓚꓳ ꓪꓴꓸ ꓙꓵꓽ ꓪ ꓑꓯꓹ ꓟꓶ ꓡꓰ ꓚꓱꓹ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓦ ꓡꓱ ꓟ ꓖꓶ ꓠꓲ ꓮꓽ ꓔꓳ ꓣꓳ ꓣꓳ ꓤ ꓦ ꓦ ꓤ ꓪꓳ ꓫꓵꓽ ꓦ ꓡꓱ ꓚꓱꓹ ꓕꓲ ꓚꓱꓹ ꓠꓽ ꓟ ꓥ꓿ ꓮ ꓡꓲ ꓥ ꓟꓲ ꓬꓲ ꓡꓳꓹ ꓬꓰ ꓖꓴ ꓬꓲ ꓟꓶꓽ ꓢꓰꓼ ꓖꓴ ꓗꓪ ꓠꓽ ꓠꓲ ꓮꓸ ꓓꓲꓽ ꓟꓬꓱ ꓓꓳꓽ ꓙꓳ ꓟ ꓪꓴ-ꓢ ꓐꓰ ꓫꓴꓻ ꓡꓰ ꓢꓲ ꓠꓲ ꓪꓴ-ꓢ ꓬꓲ ꓟꓬꓱ ꓓꓳꓽ ꓪꓴ-ꓢ ꓙꓳ ꓡꓰ ꓙꓳ ꓔꓬ ꓓꓴ ꓔꓯ ꓥꓳꓽ ꓕꓲ ꓟ ꓐꓯ ꓕꓽ ꓟꓯꓸ ꓡꓯꓸ ꓒ ꓬꓰ-ꓢꓴ ꓔꓯ ꓠꓬ ꓣꓳ ꓟꓯꓸ ꓡꓯꓸ ꓒ ꓚꓬꓹ ꓖꓶ ꓡ꓿ ꓮꓸ ꓫꓵ ꓪꓴꓸ ꓠꓬꓲ 2 ꓘꓳ ꓡꓱ ꓕꓴ ꓕꓳ ꓶ 11 ꓕꓱ 2 ꓝꓲꓸ ꓗꓪ ꓙꓲ-ꓢꓴ ꓬꓲ ꓟꓯꓸ ꓡꓯꓸ ꓟ ꓚꓵ ꓒꓬꓱꓼ ꓡ ꓠꓹ ꓟ ꓪꓴ-ꓢ ꓐꓱ ꓶ ꓟꓬ ꓔꓳ ꓢꓲ ꓠꓴ ꓪꓽ ꓔꓯ ꓢ-ꓔ ꓥ ꓐꓰ ꓘꓳ ꓡꓱ ꓕꓴ ꓢꓴ ꓔꓯ ꓐꓯ ꓖꓶ꓿ ꓖꓳ ꓠꓬꓲ ꓣꓳ ꓔꓯ ꓕꓲ ꓠꓬ ꓛꓲ ꓡꓯꓼ ꓐꓳ ꓔꓶꓸ ꓓꓴ ꓗꓪ ꓟꓶꓽ ꓶꓻ ꓔꓲꓸ ꓧꓳꓽ ꓠꓲ ꓫꓵꓽ ꓧꓳꓸ ꓗꓷ ꓠꓬ ꓡꓯꓼ ꓐꓳ ꓔꓶꓸ ꓓꓴ ꓕꓯ ꓠꓬꓲ ꓬꓲ ꓣꓳ ꓫꓵꓽ ꓬꓲ ꓦꓲ ꓗꓪ ꓕꓲ ꓠꓬ ꓠꓵ ꓠꓲꓹ ꓙꓳ ꓫꓵꓽ ꓦꓲ ꓗꓪ ꓔꓬ ꓪ ꓕꓽ ꓠꓲꓹ ꓟ ꓢ ꓟ ꓠꓽ ꓮ ꓠꓯꓼ ꓓꓵ ꓖꓶ ꓓꓵ ꓙ ꓟ ꓠ ꓫꓸ ꓖꓶ ꓫꓸ ꓓꓵ ꓟ ꓠ ꓕꓲ ꓧꓪꓹ ꓕꓲ ꓧꓪꓹ ꓣꓳ ꓓꓵ ꓙ ꓕꓽ ꓥ꓿ ꓮ ꓟꓶ ꓣꓳ ꓟꓲꓽ ꓬꓰ ꓢꓴ ꓡꓳ ꓑ ꓘꓶꓸ ꓠꓲꓹ ꓟ ꓙꓵꓻ ꓫꓵꓽ ꓡꓳ ꓑ ꓟ ꓤ ꓠꓲꓹ ꓟ ꓙꓵꓻ ꓠꓬꓲ ꓬꓹ ꓫꓵꓽ ꓙꓳ ꓠꓽ ꓖꓳ ꓫꓵꓽ ꓖꓶ ꓗ ꓡ ꓠꓬꓲ ꓗꓹ ꓛꓲ ꓠꓬꓲ ꓠꓴ ꓕꓲ ꓟ ꓖꓶ ꓠꓴ ꓐꓯ ꓔꓯꓹ ꓬꓰ ꓕꓲ ꓫꓵꓽ ꓕꓲ ꓫꓵꓽ ꓐꓯ ꓕꓽ ꓣꓳ ꓠꓲꓹ ꓟ ꓘꓶꓸ ꓗꓹ ꓛꓲ ꓬꓰ-ꓢꓴ ꓠꓬ ꓖꓳ ꓕꓲ ꓫꓵꓽ ꓟ ꓟꓽ ꓥ꓿ ꓬꓰ-ꓢꓴ ꓠꓬ ꓬꓲ ꓢꓯꓼ ꓟꓬ ꓖꓶ ꓗ ꓛꓲ ꓠꓴ ꓔꓯ ꓥꓪ ꓔꓯ ꓠꓲꓹ ꓠꓵ ꓢꓴ ꓦꓲ ꓠꓯꓸꓼ ꓗꓪ ꓕꓲ ꓠꓬ ꓔꓬ ꓗꓹ ꓓꓴ ꓡꓰ ꓟꓽ ꓐꓯˍ꓿ ꓮ ꓕꓯ ꓥ ꓟꓲ ꓟꓽ ꓡꓳꓹ ꓟꓽ ꓢ ꓬꓲ ꓐꓲ ꓕꓲ ꓡꓰ ꓔꓬ ꓕꓽ ꓮ ꓠꓯꓼ ꓗꓹ ꓛꓲ ꓟ ꓠꓽ ꓡꓲ ꓖꓶ ꓡ ꓛꓱ ꓕꓲ ꓟ ꓠꓲ ꓖꓶ ꓕꓱ ꓟꓽ ꓠ ꓓꓵꓽ ꓖꓶ ꓓꓵꓽ ꓙꓽ ꓪ ꓠꓶꓸ ꓖꓶ ꓚꓳ ꓛꓲ ꓟꓽ ꓓ ꓥ꓿ ꓬꓰ-ꓢꓴ ꓬꓲ ꓡꓯꓼ ꓖꓳ ꓗꓪ ꓔꓬ ꓪ ꓕꓽ ꓬꓰ-ꓢꓴ ꓐꓰ ꓝꓸ ꓡꓰ ꓢꓲ ꓟꓴꓽ ꓗꓪ ꓦꓲ ꓗꓪ ꓑꓶꓸ ꓡꓰ ꓢꓲ ꓕꓲ ꓞꓲꓼ ꓕꓲ ꓑ ꓔꓬ ꓪ ꓕꓽ ꓠꓽ ꓠꓲꓹ ꓘꓪ ꓫꓸ ꓟ ꓖꓶ ꓖꓳ ꓗꓪ ꓥꓳ꓿ ꓢꓲ ꓘꓪ ꓔꓬ ꓟ ꓮ ꓡꓲ ꓖꓶ ꓐꓯ ꓟ ꓠꓹ ꓪ ꓫꓵ ꓗꓴꓷꓼ ꓠꓯꓸꓼ ꓗꓪ ꓣꓳ ꓔꓯ ꓪꓴ-ꓢ ꓠꓵ ꓠꓲꓹ ꓐꓯˍ ꓟ ꓠꓬ ꓬꓲ ꓤ ꓔꓲ ꓢꓯꓼ ꓟꓬ ꓖꓶ ꓢꓲ ꓠꓲ ꓢꓯꓼ ꓟꓬ ꓖꓶˍ ꓟ ꓡꓰ ꓟꓽ ꓞꓲ ꓣꓳ ꓔꓯ ꓥ ꓟꓲ ꓬꓲ ꓮ ꓡꓲ ꓐꓰ ꓛꓵꓽ ꓔꓴ ꓠꓹ ꓟ ꓬꓲ ꓮ ꓡꓲ ꓐꓰ ꓗꓹ ꓛꓲ ꓝꓲ ꓠꓹ ꓟ ꓕꓱ ꓡꓱ ꓛꓲ ꓣꓳ ꓔꓯ ꓟꓲ ꓓꓳꓽ ꓕꓱ ꓡꓱ ꓖꓶ ꓔ ꓟ ꓑꓶꓸ ꓓꓴ ꓣꓳ ꓦ ꓡꓱˍ ꓟ ꓙꓲ ꓚꓱꓹ ꓕꓲ ꓟ ꓠꓯꓸꓼ ꓗꓪ ꓮ ꓕꓯ ꓟꓲ ꓕꓶꓻ ꓕꓶꓻ ꓡꓰ ꓦꓲ ꓞꓹ ꓠꓹ ꓟ ꓕꓽ ꓟꓲ ꓡꓰ ꓝꓲ꓿ ꓪꓴ-ꓢ ꓠꓬ ꓠꓵ ꓠꓲꓹ ꓐꓯˍ ꓟ ꓠꓬ ꓮꓸ ꓓꓲꓽ ꓪꓴꓽ ꓥ꓾ ꓪꓴꓽ ꓡꓳꓹ ꓬꓲ ꓓꓴ ꓟ ꓥꓳ꓿ ꓖꓳ ꓡꓱ ꓥ ꓟꓲ ꓪꓴꓽˍ ꓟ ꓙ ꓖꓴ ꓗꓪ ꓫꓱꓽ ꓢꓴ ꓐꓱ ꓶ ꓠꓬ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓠꓽ ꓠꓲ ꓮ ꓕꓯꓽ ꓡꓰ ꓢꓴ ꓬꓲꓼ ꓓꓴ ꓟꓽ ꓙꓳˍ ꓟ ꓗꓪ ꓫꓸ ꓙꓵˍ ꓟ ꓕꓲ ꓥ ꓟ ꓑꓶꓸ ꓓꓴ ꓠꓬꓲꓸ ꓟꓲ ꓣꓳ ꓠꓬ ꓡꓲꓽ ꓥ ꓡꓰ ꓥ ꓝꓲ ꓬꓰ-ꓢꓴ ꓚꓱꓽ ꓗꓪ ꓔꓯ ꓫꓱꓽ ꓡꓯ ꓙ ꓖꓴˍ ꓟꓲ ꓬꓰ-ꓢꓴ ꓥꓳ ꓐꓰ ꓬꓳ-ꓦ ꓕꓳ ꓶ 14 ꓕꓱ 6 ꓝꓲ ꓗꓪ ꓐꓳ ꓔ ꓡꓳ꓿ ꓥ ꓒꓲ-ꓡꓲ ꓡꓰ ꓠ ꓠꓬꓲ ꓕꓽ ꓙ ꓖꓴ ꓠꓬ ꓥꓪ ꓥ ꓡꓳ꓿ ꓥꓪ ꓔꓯ ꓢꓷ ꓥꓪ ꓔꓯ ꓟꓳꓻ ꓠꓬꓲ ꓢꓲ ꓠꓬ ꓐꓹ ꓐ ꓔꓯ ꓟꓳꓻ ꓠꓬꓲˍ ꓟ ꓥꓳ ꓐꓯˍ ꓥ꓿ ꓬꓳ-ꓦ ꓕꓳ ꓶ 10 ꓕꓱ 9 ꓝꓲ ꓗꓪ ꓮ ꓣꓳ ꓗ ꓘꓶꓽ ꓥ ꓥꓪ ꓥꓳ꓿ ꓣꓳ ꓠꓲ ꓬꓰ-ꓢꓴ ꓕꓲ ꓒꓲꓼ ꓗꓪ ꓐꓰˍ ꓡꓰ ꓣꓳˍ ꓟ ꓙ ꓖꓴ ꓒꓲꓼ ꓠꓬ ꓕꓲ ꓗꓪ ꓥꓳ꓿ ꓖꓳ ꓡꓱ ꓥ ꓟꓲ ꓪꓴꓽˍ ꓟ ꓙ ꓖꓴ ꓒꓲꓼ ꓠꓽ ꓠꓲ ꓚꓲ ꓛꓬ ꓠꓲꓹ ꓡꓶꓽ ꓛꓳˍ ꓟ ꓚꓲ ꓛꓬ ꓡꓰ ꓬꓰ ꓠꓲꓹ ꓫꓵ ꓖꓳ ꓡꓱ ꓬꓰˍ ꓟ ꓢ-ꓓꓯ ꓙ ꓖꓴ ꓕꓱ ꓟ ꓠꓬ ꓣꓳ ꓪꓴꓽˍ ꓟ ꓙ ꓖꓴ ꓥ ꓪ꓿ ꓖꓳ ꓠꓬꓲ ꓠꓬꓲꓸ ꓟꓲ ꓣꓳ ꓠꓬ ꓪꓴ-ꓢ ꓬꓲ ꓚꓱꓽ ꓗꓪ ꓬꓰ-ꓢꓴ ꓬꓲ ꓛꓲ ꓓꓴ ꓗꓪ ꓚ ꓢꓴ ꓥ ꓟ ꓑꓶꓸ ꓓꓴ ꓮꓸ ꓫꓵ ꓟꓲ ꓞꓹ ꓥ ꓟꓲ ꓪꓴ-ꓢ ꓠꓯꓸꓼ ꓗꓪ ꓕꓱ ꓡꓱ ꓡ ꓐ ꓡ ꓟ ꓟꓲ ꓪꓴ-ꓢ ꓬꓲ ꓦ ꓪꓴꓸ ꓠꓬꓲ ꓥ ꓪ꓿ ꓖꓳ ꓡꓱ ꓠꓬꓲ ꓡꓯꓼ ꓫꓵ ꓢꓯꓼ ꓕꓽ ꓐ ꓡꓰ ꓝꓲ ꓪꓴ-ꓢ ꓔꓯ ꓟꓬꓱ ꓓꓳꓽ ꓖꓶˍ ꓟ ꓐꓰ ꓬꓲ ꓔꓯ ꓓꓳꓹ ꓟꓴˍ ꓟ ꓐꓰ ꓬꓲ ꓠꓯꓸꓼ ꓗꓪ ꓔꓬ ꓟ ꓣꓳ ꓢꓲ ꓒꓽ ꓬꓰ-ꓢꓴ ꓙꓲ-ꓢꓴ ꓔꓯ ꓮ ꓟꓶˍ ꓡꓰ ꓙꓲ ꓙꓲ ꓫꓸ ꓪ ꓟ ꓙꓲ ꓙꓲ ꓕꓱ ꓧꓳꓽ ꓦ ꓮꓽ ꓚꓵ ꓐꓰ ꓪꓽ ꓦ ꓫꓸ ꓠꓯ ꓪ ꓠꓬꓲ ꓠꓬꓲ ꓛꓲ ꓥ ꓠꓴ ꓔꓯ ꓟꓽ ꓢꓷꓸ ꓡꓯ ꓐꓯ ꓡ ꓕꓲ ꓠꓬꓲ ꓟ ꓠꓯ ꓠꓲ ꓪꓴꓸ ꓓꓵ ꓛꓰꓽ ꓡꓰ ꓧꓶꓽ ꓟꓽ ꓓꓳ ꓡ ꓮꓽ ꓘꓶꓹ ꓫꓸ ꓙꓵ ꓡ ꓥ꓿ ꓖꓳ ꓡꓱ ꓥ ꓟ ꓑꓶꓸ ꓓꓴ ꓮ ꓕꓱ ꓟ ꓔꓯ ꓥ ꓟꓲ ꓠꓯ ꓔꓬ ꓕꓽ ꓗꓽ ꓘꓶꓽ ꓢꓷꓸ ꓥ ꓥ ꓠꓲꓹ ꓫꓵꓽ ꓝꓲꓸ ꓖꓶ ꓖꓳ ꓫꓵꓽ ꓬꓰ ꓥ ꓮꓽ ꓘꓶꓸ ꓗꓹ ꓛꓲ ꓥ ꓢꓲ ꓒꓽ ꓠꓲꓹ ꓣꓳ ꓔꓯ ꓕꓱ ꓡꓱ ꓐꓯ ꓡ ꓝꓲ ꓪꓴꓸ ꓕꓯ ꓠꓬ ꓣꓳ ꓠꓬ ꓪꓴ-ꓢ ꓬꓲ ꓗꓴꓷꓼ ꓠꓯꓸꓼ ꓗꓪ ꓔꓬ ꓪ ꓡꓰ ꓓꓴ ꓥꓳ ꓐꓯ ꓢꓲ ꓠꓲ ꓟꓵꓽ ꓠꓬꓲꓽ ꓟꓵꓽ ꓪꓴꓽˍ ꓟ ꓙ ꓖꓴ ꓗꓪ ꓫꓱꓽ ꓡꓳꓹ ꓬꓯꓼ ꓠꓬ ꓫꓸ ꓙꓵꓽ ꓟ ꓗꓪ ꓣꓳˍ ꓟ ꓙ ꓖꓴ ꓗꓪ ꓫꓱꓽ ꓡꓳꓹ ꓬꓯꓼ ꓠꓬ ꓪꓴ-ꓢ ꓬꓲ ꓗꓴꓷꓼ ꓠꓯꓸꓼ ꓗꓪ ꓗꓹ ꓛꓲ ꓟ ꓗꓪ ꓛꓲ ꓬꓯꓼ ꓥ ꓐꓯ ꓢꓲ ꓠꓲ ꓙꓻ ꓡꓯꓽ ꓘꓳˍ ꓟ ꓪꓴ-ꓢ ꓐꓯ ꓘꓶ ꓕꓱ ꓗꓪ ꓛꓲ ꓥ ꓪ꓿